ꓛꓳꓽ ꓠꓬꓲ ꓟ ꓟꓶꓼ ꓘꓶꓽ ꓝꓲꓸ ꓗꓪ ꓙꓲ-ꓢꓴ ꓔꓯ ꓧꓪꓸ ꓧꓪ ꓕꓱ ꓡꓱ ꓐꓯ ꓩꓴ ꓡ ꓥꓳ꓿ ꓠꓬꓲ ꓟꓲ ꓟꓶꓼ ꓘꓶꓽ ꓝꓲꓸ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓬꓳ-ꓦ ꓔꓳ ꓶ 3 ꓕꓱ 36 ꓝꓲꓸ ꓗꓪ ꓐꓰ ꓣꓳ ꓙꓻ ꓡꓯꓽ ꓘꓳ ꓓꓴ ꓬꓰ ꓡꓯ꓿ ꓬꓳ-ꓦ ꓔꓳ ꓶ 3 ꓕꓱ 36 ꓝꓲꓸ ꓠꓯꓸꓼ ꓗꓪ ꓥꓪ ꓠꓴ ꓵ ꓩꓴ ꓡ ꓥꓳ꓿ ꓮ ꓐꓲ ꓔꓯ ꓙꓲ-ꓢꓴ ꓠꓽ ꓕꓲ ꓞꓲꓼ ꓕꓲ ꓑ ꓟ ꓢꓯꓼ ꓟꓬ ꓙꓳˍ ꓡꓳ꓿ ꓮ ꓐꓲ ꓔꓯ ꓟꓽ ꓘꓳ ꓣꓴ ꓢꓴ ꓠꓬ ꓢꓯꓼ ꓟꓬ ꓟꓽ ꓟꓶ꓾ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓚꓰꓹ ꓓꓻ ꓡꓳ꓿ ꓠꓬꓲ ꓟꓲ ꓟꓶꓼ ꓘꓶꓽ ꓗꓪ ꓙꓻ ꓡꓯꓽ ꓘꓳ ꓠꓲꓹ ꓫꓵˍ ꓟ ꓐꓯ ꓘꓶꓽ ꓠꓬꓲ ꓘꓶꓽ ꓥ ꓡꓳ꓿ ꓬꓲ ꓪꓴꓸ ꓕꓲ ꓘꓶꓽ ꓠꓬ ꓮ ꓐꓲ ꓟꓽ ꓙꓳ ꓢꓴ ꓔꓯ ꓠꓬ ꓪꓴ-ꓢ ꓦꓶꓻ ꓠꓲꓹ ꓐꓯ ꓟꓴ ꓟꓶˍ ꓥꓳ ꓐꓯˍ ꓟ ꓕꓲ ꓘꓶꓽ꓿ ꓬꓰ-ꓢꓴ ꓔꓯ ꓙꓲ-ꓢꓴ ꓘꓳ ꓣꓴ ꓢꓴ ꓕꓯꓽ ꓢꓲ ꓗꓪ ꓠꓬ ꓕꓲ ꓞꓲꓼ ꓕꓲ ꓑ ꓟ ꓢꓯꓼ ꓟꓬ ꓙꓳˍ ꓥꓳ ꓐꓯˍ ꓟ ꓢꓯꓼ ꓟꓬ ꓐꓰ ꓐꓯ ꓟꓴ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓐꓯ ꓟꓴ ꓐꓯˍ ꓟ ꓕꓱ ꓟ ꓠꓬ ꓪꓴ-ꓢ ꓗꓴꓷꓼ ꓗꓪ ꓟꓽ ꓓꓵꓽ ꓡꓰ ꓢꓴ ꓮꓽ ꓙꓵ ꓡꓱꓸꓼ ꓠꓬ ꓛꓬꓼ ꓟꓵꓽ ꓗꓪ ꓛꓬꓼ ꓟꓵꓽ ꓠꓬ ꓐꓯ ꓟꓴ ꓥꓳ꓿ ꓢꓯꓼ ꓟꓬ ꓝꓸ ꓟꓶˍ ꓐꓯˍ ꓟ ꓠꓬ ꓪꓴ-ꓢ ꓬꓲ ꓔꓬ ꓟ ꓗꓴꓷꓼ ꓠꓯꓸꓼ ꓗꓪ ꓠꓬ ꓢꓯꓼ ꓟꓬ ꓝꓸ ꓟꓶˍ ꓟ ꓢꓯꓼ ꓟꓬ ꓝꓸ ꓟꓶ ꓢꓴ ꓡ ꓞꓳ ꓔꓬ ꓖꓴ ꓥꓳ꓿ ꓟꓲ ꓠꓯ ꓕꓱ ꓟ ꓗꓪ ꓠꓬ ꓙꓲ ꓢꓴ ꓟꓽ ꓙꓲ ꓢꓴ ꓮꓽ ꓙꓵ ꓕꓲ ꓪꓺꓼ ꓔꓬ ꓥ ꓟꓲ ꓢ ꓖꓪ ꓬꓲ ꓙꓵꓹ ꓛꓲ ꓡ ꓕꓯ ꓠꓬ ꓡ ꓞꓳ ꓐꓱ ꓡ ꓢꓲ ꓠꓲ ꓟꓴꓽ ꓗꓪ ꓗꓪ ꓕꓲ ꓐꓱ ꓛꓬꓼ ꓟꓵꓽ ꓗꓪ ꓕꓲ ꓐꓱ ꓕꓱ ꓡꓱ ꓖꓲ ꓬꓯꓼ ꓟ ꓔꓯ ꓟꓳꓸ ꓙꓽ ꓜꓲꓼ ꓓꓴ ꓟ ꓥ ꓪ꓿ ꓬꓳ-ꓦ ꓔꓳ 3 ꓕꓱ 36 ꓝꓲꓸ ꓠꓯꓸꓼ ꓗꓪ ꓐꓯˍ ꓟ ꓐꓰ ꓕꓲ ꓡꓰ ꓬꓯꓼ ꓮ ꓐꓲ ꓙꓳˍ ꓠꓬ ꓢꓯꓼ ꓟꓬ ꓙꓳ꓿ ꓮ ꓐꓲ ꓔꓯ ꓟꓽ ꓘꓳ ꓣꓴˍ ꓠꓬ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓚꓰꓹ ꓓ ꓥ꓿ ꓖꓳ ꓥ ꓟ ꓑꓶꓸ ꓓꓴ ꓬꓲ ꓪꓴꓸ ꓕꓲ ꓘꓶꓽ ꓗꓪ ꓐꓯ ꓟꓴ ꓔꓯ ꓟꓳꓸ ꓐꓯ ꓟꓴ ꓔꓯ ꓟꓳꓸ ꓠꓬ ꓐꓯ ꓟꓴ ꓠꓬ ꓮꓸ ꓫꓵ ꓥ ꓡ ꓐꓯˍ ꓟ ꓗꓪ ꓐꓰ ꓬꓲ ꓪꓴꓸ ꓕꓲ ꓘꓶꓽ ꓗꓪ ꓐꓰ ꓙꓻ ꓡꓯꓽ ꓘꓳ ꓙꓰˍ ꓥꓳ꓿ ꓟ-ꓕꓲ 25 ꓕꓱ 41 ꓝꓲꓸ ꓗꓪ ꓕꓱ ꓡꓱ ꓐꓳ ꓔ ꓡꓳ꓿ ꓟ-ꓕꓲ ꓕꓳ ꓶ 25 ꓕꓱ 41 ꓝꓲꓸ꓾ 41 ꓝꓲꓸ ꓗꓪ ꓖꓳ ꓕꓯ ꓬꓲ ꓠꓬ ꓡꓯꓼ ꓶꓸ ꓕꓲ ꓛꓱꓽ ꓗꓪ ꓔꓬ ꓢꓴ ꓔꓯ ꓙꓱꓽ ꓔ ꓢꓴ ꓥꓪ ꓔꓯˍ ꓐꓰ ꓧꓹ ꓙꓰ ꓢꓲ ꓢ-ꓓꓯˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓟ ꓮꓸ ꓔꓳꓸ ꓬꓲꓻ ꓡꓴꓽ ꓐꓱ ꓗꓪ ꓙꓰ ꓐꓯ ꓟꓴ ꓘꓶꓽˍ ꓐꓯˍ ꓟ ꓕꓱ ꓟ ꓠꓽ ꓠꓲ ꓮꓸ ꓫꓵ ꓥ ꓐꓯ ꓕꓽ ꓠꓯ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓔꓬ ꓖꓴ ꓥ ꓡꓳ꓿ ꓠꓲꓽ ꓪ ꓔꓲꓸ ꓬꓲ ꓔꓯ ꓛꓳ ꓢꓴ ꓬꓲ ꓢꓲ ꓤ ꓥ ꓕ ꓑꓳꓸ ꓔꓬ ꓖꓴ ꓠꓬ ꓮꓸ ꓔꓳꓸ ꓕꓲ ꓛꓱꓽ ꓗꓪ ꓥ ꓡꓳ꓿ ꓮꓸ ꓔꓳꓸ ꓬꓲꓹ ꓡꓴꓽ ꓐꓱ ꓗꓪ ꓥ ꓪ꓿ ꓠꓲꓽ ꓪ ꓔꓲ ꓐꓰ ꓬꓲ ꓝꓲ ꓓꓴ ꓐꓴ ꓐꓱ ꓖꓶ ꓙꓽ ꓖꓶ ꓔ ꓟ ꓕꓲ ꓞꓲꓼ ꓕꓲ ꓑ ꓫꓵꓻ ꓟꓽ ꓗꓴꓸˍ ꓟ ꓮꓸ ꓔꓳꓸ ꓗꓪ ꓙꓰ ꓐꓰ ꓐꓯ ꓖꓶˍ ꓥ꓿ ꓳꓸ ꓟ ꓠꓬ ꓐꓯ ꓟꓴ ꓞꓳ ꓤ ꓪꓽ ꓤ ꓔꓯ ꓠꓬ ꓪꓴ-ꓢ ꓡꓰ ꓐꓯ ꓟꓴ ꓘꓶꓽ ꓠꓲꓹ ꓟꓽ ꓫꓵ꓿ ꓖꓳ ꓡꓱ ꓥ ꓟꓲ ꓔꓯ ꓥꓳꓽ ꓕꓲ ꓟ ꓐꓯ ꓕꓯ ꓮꓸ ꓠꓽ ꓧꓶ ꓔꓶ ꓟ ꓬꓲ ꓘꓴꓽ ꓠꓲꓹ ꓟꓵ ꓠꓯꓸꓼ ꓗꓪ ꓮꓸ ꓠꓽ ꓧꓶ ꓔꓶ ꓟ ꓘꓳꓼ ꓞꓳ ꓠꓬꓹ ꓕꓽ ꓮꓸ ꓠꓽ ꓟ ꓮꓸ ꓙꓬ ꓡꓳ ꓩ ꓖꓶ ꓧꓶ ꓔꓶ ꓟ ꓖꓶ ꓮꓸ ꓙꓬ ꓐꓴ ꓫꓵꓽ ꓠ ꓔ ꓥꓳ꓿ ꓮꓸ ꓔꓳꓸ ꓪ ꓛꓳ ꓖꓶ ꓛꓳ ꓫꓬꓹ ꓥꓳ꓿ ꓬꓲꓻ ꓞꓻ ꓔꓲꓽ ꓥ ꓟꓲ ꓧꓶ ꓔꓶˍ ꓟꓲ ꓔꓲꓽ ꓪ ꓥꓳ꓿ ꓮꓸ ꓫꓵ ꓪꓴꓸ ꓠꓬꓲ ꓥ ꓬꓲ ꓟꓵ ꓔꓯ ꓘꓳꓼ ꓞꓳꓹ ꓔꓬ ꓟ ꓑꓶꓸ ꓓꓴ꓾ ꓬꓲ ꓟꓵ ꓠꓯꓸꓼ ꓗꓪ ꓡꓱꓼ ꓔꓬ ꓟ ꓑꓶꓸ ꓓꓴ꓾ ꓠꓬꓲꓸ ꓟꓲ ꓟꓲ ꓠꓯ ꓡ ꓞꓳ ꓔꓯ ꓥ ꓟꓲ ꓖꓳ ꓡꓱ ꓥꓳ꓿ ꓪꓴ-ꓢ ꓘꓶꓽ ꓔꓯ ꓠꓽ ꓟꓽ ꓠ ꓠꓹ ꓢꓲ ꓢ-ꓓꓯ ꓘꓶꓽ ꓔꓯ ꓠ ꓠꓹ ꓟ ꓑꓶꓸ ꓓꓴ꓾ ꓢ-ꓓꓯ ꓬꓲ ꓟꓵ ꓠꓯꓸꓼ ꓗꓪ ꓕꓱ ꓡꓱ ꓡꓱꓼ ꓔꓬ ꓕꓯ ꓢ-ꓓꓯ ꓔꓯ ꓮꓽ ꓗꓪ ꓣꓴ ꓡꓳ ꓩ ꓠꓬ ꓬꓲ ꓔꓯ ꓡꓱꓼ ꓔꓬ ꓢꓴ ꓬꓲ ꓧꓶꓽ ꓥ ꓟꓲ ꓪꓴꓸ ꓗꓪ ꓙꓰˍ ꓟ ꓡꓰ ꓐꓰ꓿ ꓞꓳ ꓤ ꓪꓽ ꓤ ꓐꓴ ꓥ ꓟꓲ ꓬꓰ-ꓢꓴ ꓔꓯ ꓟꓽ ꓘꓳ ꓣꓴ ꓢꓴ ꓮꓽ ꓙꓵ ꓡꓱꓸ ꓠꓬ ꓠꓲꓽ ꓪ ꓔꓲ ꓐꓰ ꓬꓲ ꓝꓲ ꓓꓴ ꓐꓴ ꓐꓱ ꓶ ꓮꓸ ꓔꓳꓸ ꓬꓲꓻ ꓡꓴ ꓐꓱ ꓗꓪ ꓪꓴꓸ ꓗꓪ ꓛꓴ ꓗꓹ ꓠꓬꓲ ꓟ ꓓꓰꓽ ꓥ ꓪ꓿ ꓪꓴꓸ ꓟ ꓠꓬ ꓪꓴ-ꓢ ꓦꓶꓻ ꓠꓲꓹ ꓐꓯ ꓟꓴ ꓐꓯˍ ꓟ ꓠꓬ ꓖꓳ ꓕꓲ ꓫꓵꓽ ꓔꓯ ꓐꓯ ꓔꓬ ꓓꓴ ꓟ ꓥ ꓪ꓿ ꓠꓬꓲꓽ ꓟ ꓕꓲ ꓟ ꓗꓪ ꓡꓳꓸ ꓠꓬꓹ ꓕꓯ ꓪꓴ-ꓢ ꓦꓶꓻ ꓠꓲꓹ ꓐꓯ ꓟꓴ ꓐꓯˍ ꓟ ꓠꓬꓲꓽ ꓟ ꓕꓲ ꓟ ꓠꓬ ꓮꓸ ꓫꓵ ꓥ ꓡ ꓐꓯ ꓕꓯ ꓠꓽ ꓠꓲ ꓬꓲ-ꓢ-ꓬ 14 ꓕꓱ 15 ꓝꓲ ꓗꓪ꓾ ꓬꓲ-ꓢ-ꓬ ꓕꓳ ꓶ 14 ꓕꓱ 15 ꓝꓲ ꓗꓪ ꓕꓱ ꓡꓱ ꓟꓴꓽ ꓗꓪ ꓝꓲ ꓓꓴ ꓡꓴ-ꓢꓲ-ꓩꓴ ꓐꓯˍ ꓟ ꓘꓶꓽ ꓘꓹ ꓟ ꓥꓪꓽ ꓟ ꓕꓱ ꓗꓷ ꓡꓰ ꓪ꓿ ꓪꓴ-ꓢ ꓟꓲꓽ ꓙꓬ ꓗꓪ ꓘꓶꓽ ꓘꓹ ꓢꓲ ꓥꓪ ꓠꓬ ꓪꓴ-ꓢ ꓬꓲ ꓗꓴ ꓤ ꓐꓴ ꓕꓯꓽ ꓢꓲ ꓗꓪ ꓥꓪ ꓙꓵꓽ ꓠꓬꓲꓸ ꓕꓲ ꓔꓶ ꓓꓴ ꓥ꓿ ꓥꓪ ꓠꓬ ꓟꓶ ꓟꓶ ꓟꓴˍ ꓟ ꓪꓽ ꓚꓲ ꓗꓪ ꓠꓬꓲꓸ ꓠ ꓓꓴ ꓥ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓖꓰ ꓓꓴ ꓥ ꓐꓯ ꓟ ꓬꓲ ꓕꓱ ꓡꓱ ꓐꓯˍ꓿ ꓥꓪ ꓔꓯ ꓠꓬ ꓟꓳꓻ ꓡꓳꓹ ꓬꓰ ꓢꓴˍ ꓐꓰ ꓕꓱ ꓪꓴꓹ ꓗꓷ ꓡꓰ ꓝꓲ ꓓꓴ ꓥ ꓐꓰ ꓕꓱ ꓡꓱ ꓐꓯ ꓗꓷ ꓟ ꓑꓶꓸ ꓓꓴ ꓠꓯꓸ ꓓꓰꓺˍ ꓟ ꓠꓯ ꓞꓲꓹ ꓠꓯ ꓕꓳꓽ ꓗꓹ ꓟ ꓮꓸ ꓓꓲꓽ ꓠꓯꓸ ꓓꓰꓺˍ ꓟ ꓟꓸ ꓟꓲ ꓟꓵꓽ ꓗꓪ ꓣꓴ ꓬꓯꓼ ꓗꓷꓳ ꓐꓰ ꓬꓲ-ꓢ-ꓬ 14 ꓕꓱ 15 ꓝꓲ ꓗꓪ ꓐꓳ ꓔ ꓡꓳ꓿ ꓬꓲ-ꓩꓴ-ꓢꓳ 6 ꓕꓱ 12 ꓝꓲ ꓗꓪ ꓥ ꓟꓲ ꓠꓯ ꓞꓲꓹ ꓟ ꓔꓯ ꓙꓵꓽ ꓢꓴˍ ꓐꓰ ꓓꓶꓽ ꓡꓯꓽ ꓘꓳˍ ꓥ ꓙꓳ꓿ ꓠꓯ ꓞꓲꓹ ꓟ ꓔꓯ ꓙꓵꓽ ꓢꓴˍ ꓐꓰ ꓓꓶꓽ ꓡꓯꓽ ꓘꓳˍ ꓥ ꓐꓯˍ ꓥ꓿ ꓠꓬꓲꓸ ꓟꓲ ꓪꓴ-ꓢ ꓤ ꓠꓱ ꓐꓴ ꓓꓶꓽ ꓡꓯꓽ ꓘꓳ ꓠ ꓔ ꓟ ꓠꓬ ꓣꓳ ꓔꓯ ꓛꓴꓽ ꓙꓳ ꓢꓴ ꓠꓬ ꓢ-ꓓꓯ ꓠꓲꓽ ꓪ ꓔꓲ ꓔꓯ ꓓꓶꓽ ꓡꓯꓽ ꓘꓳˍ ꓟ ꓥ ꓪ꓿ ꓖꓳ ꓠꓬꓲ ꓠꓯ ꓞꓲꓹ ꓟ ꓔꓯ ꓙꓵꓽ ꓢꓴ ꓪꓴ-ꓢ ꓦꓶꓻ ꓠꓲꓹ ꓐꓯ ꓟꓴ ꓐꓯˍ ꓟ ꓠꓬꓲꓽ ꓟ ꓕꓲ ꓟ ꓠꓬ ꓠꓯ ꓞꓲꓹ ꓠꓯ ꓕꓳꓽ ꓗꓹ ꓟ ꓔꓬ ꓖꓴ ꓟꓵꓽ ꓟꓸ ꓟꓲ ꓟꓵꓽ ꓠꓯꓸ ꓓꓰꓺˍ ꓟ ꓬꓲ ꓓꓳꓻ ꓟꓽ ꓙꓳˍ ꓟ ꓠꓯ ꓞꓲꓹ ꓞꓲ ꓗꓹ ꓟ ꓟꓵꓽ ꓥ ꓪ꓿ ꓥ ꓡꓳ꓿ ꓬꓲꓼ ꓤ ꓬꓲꓼ ꓤ ꓐꓴ ꓪꓴ-ꓢ ꓦꓶꓻ ꓠꓲꓹ ꓐꓯˍ ꓟ ꓐꓯ ꓟꓴ ꓕꓱ ꓟ ꓠꓯꓸꓼ ꓗꓪ ꓣꓳ ꓓꓵꓽ ꓙˍ ꓕꓯ ꓠꓲꓽ ꓪ ꓔꓲꓸ ꓔꓬ ꓖꓴ ꓠꓬꓲꓽ ꓟ ꓕꓲ ꓟ ꓠꓬ ꓠꓯ ꓞꓲꓹ ꓠꓯ ꓕꓳ ꓮꓸ ꓫꓵ ꓡꓰ ꓟꓽ ꓟꓳˍ ꓟ ꓠꓯ ꓞꓲꓹ ꓠꓯ ꓕꓳ ꓗꓹ ꓟ ꓬꓲ ꓑꓲꓹ ꓫꓱꓹ ꓟꓶ ꓓꓻˍ ꓟ ꓠꓯ ꓞꓲꓹ ꓗꓪ ꓔꓬ ꓢꓴ ꓠꓽ ꓠꓴ ꓔꓯ ꓙꓵꓽ ꓡ ꓠꓲ ꓥ ꓟꓽ ꓢꓷꓸ ꓫꓬꓻ ꓟꓽ ꓫꓬꓻ ꓡꓰ ꓟꓽ ꓢꓷꓸ ꓮꓸ ꓫꓵ ꓟꓽ ꓪꓴꓸ ꓡꓰ ꓠꓯ ꓞꓲꓹ ꓠꓯ ꓕꓳ ꓐꓯ ꓕꓽ ꓪꓴꓸ ꓡꓯꓼ ꓔꓲ ꓐꓯ ꓠꓹ ꓓꓴ ꓟꓽ ꓥꓳ꓿ ꓮꓳ ꓟ ꓠꓬ ꓐꓯ ꓟꓴ ꓐꓯˍ ꓟ ꓠꓬ ꓪꓴ-ꓢ ꓦꓶꓽ ꓠꓲꓹ ꓐꓯ ꓟꓴ ꓗꓪ ꓓꓵꓽ ꓡꓰˍ ꓥ ꓐꓯˍ ꓟ ꓠꓬ ꓠꓯ ꓞꓲꓹ ꓠꓯ ꓕꓳ ꓗꓪ ꓓꓵꓽ ꓡꓰˍ ꓥ ꓐꓯˍ ꓟ ꓬꓲ ꓟꓸ ꓟꓲꓽ ꓥ ꓪ꓿ ꓕꓱ ꓡꓱ ꓟꓽ ꓞꓲ ꓢ ꓟ ꓕꓲ ꓟ ꓐꓯ ꓟꓴ ꓮꓸ ꓫꓵ ꓥ ꓡ ꓐꓯˍ ꓟ ꓢ ꓟ ꓕꓲ ꓟ ꓗꓪ ꓠꓬ ꓐꓬꓽ ꓔꓬ ꓟ ꓡꓳ ꓐ ꓮꓸ ꓔꓳꓸ ꓥ ꓪ ꓙꓳ꓿ ꓟꓳꓸ ꓖꓶ ꓓꓴ 20 ꓕꓱ 10 ꓝꓲꓸ ꓔꓯ ꓠꓯꓸꓼ ꓗꓪ ꓡꓳꓸ ꓠꓬꓹ ꓕꓯ ꓟꓸ ꓒꓬꓹ ꓢꓴ ꓓꓴꓽ ꓪꓴꓽˍ ꓐꓰ ꓟꓽ ꓔꓱꓹˍ ꓟ ꓟꓷꓽ ꓠꓷꓹ ꓝꓸ ꓢꓴ ꓔꓯ ꓠꓬ ꓐꓬꓽ ꓞꓹ ꓟ ꓮꓸ ꓔꓳꓸ ꓬꓰ ꓡꓳ ꓐꓱ ꓗꓪ ꓡꓳ ꓧꓳꓽ ꓗꓷˍ ꓥꓳ꓿ ꓬꓲ ꓪꓽ ꓠꓬ ꓟꓳꓼ ꓡꓳ ꓢ ꓘꓪ ꓮ ꓕꓯꓽ ꓟꓲ ꓟꓽ ꓠꓽ ꓠ ꓫꓸ ꓙꓵˍ ꓥꓳ ꓐꓰ ꓐꓳ ꓔ ꓡꓳ꓿ ꓐꓬꓽ ꓔꓬ ꓟ ꓐꓯˍ ꓟ ꓠꓬ ꓕꓱ ꓡꓱ ꓢꓯꓸ ꓔꓬ ꓟ ꓮ ꓕꓯꓽ ꓡꓰ ꓫꓵꓻ ꓟꓽ ꓗꓴˍ ꓟ ꓕꓱ ꓡꓱ ꓔꓲ ꓔꓲ ꓕꓱ ꓡꓱ ꓬꓲ ꓢꓯꓼ ꓠꓽ ꓬꓲ ꓠꓬꓲ ꓟꓽ ꓙꓳˍ ꓟ ꓢꓯꓸ ꓔꓬ ꓟ ꓐꓬꓽ ꓞꓹ ꓟ ꓮꓸ ꓔꓳꓸ ꓬꓲꓻ ꓡꓴꓽ ꓐꓱ ꓗꓪ ꓟꓳꓼ ꓡꓳ ꓡꓰ ꓫꓸ ꓙꓵ ꓢ ꓘꓪ ꓡꓰ ꓫꓸ ꓙꓵˍ ꓟ ꓗꓪ ꓡꓳ ꓩꓴ ꓗꓷ ꓓꓴ ꓥ ꓪ꓿ ꓖꓳ ꓡꓱ ꓠꓬꓲ ꓞꓳ ꓐꓳˍ ꓐꓰ ꓡ ꓢ ꓣꓳ ꓟꓸ ꓟꓲ ꓗꓪ ꓥ ꓟꓲ ꓡꓳꓸ ꓠꓬꓹ ꓕꓯ ꓞꓳ ꓐꓳ ꓒ ꓔꓯ ꓮꓸ ꓔꓳꓸ ꓡ ꓡꓱ ꓕꓱ ꓟ ꓕꓯꓽ ꓢꓲ ꓗꓪ ꓞꓹ ꓠꓲ ꓟꓽ ꓓ ꓡ ꓛꓱꓼ ꓮꓽ ꓙꓵ ꓛꓱꓹ ꓡꓰ ꓖꓳ ꓬꓲꓻ ꓙꓬ ꓕꓲ ꓜꓯꓼ ꓤ ꓠꓷꓼ ꓖꓶ ꓡ ꓠꓹ ꓟ ꓟꓲ ꓬꓰ ꓟꓽ ꓐ ꓡ ꓐꓯˍ ꓟ ꓡꓴꓽ ꓘꓹ 16 ꓕꓱ 23 24 ꓝꓲꓸ ꓗꓪ ꓕꓱ ꓡꓱ ꓢꓷꓸ ꓪ ꓓꓻ ꓓꓴ ꓟ ꓥꓳ꓿ ꓖꓳ ꓠꓬꓲ ꓪꓴ-ꓢ ꓦꓶꓻ ꓠꓲꓹ ꓐꓯˍ ꓟ ꓠꓬ ꓮꓸ ꓔꓳꓸ ꓐꓬꓽ ꓞꓹ ꓟ ꓫꓵꓻ ꓟꓽ ꓗꓴˍ ꓟ ꓮꓸ ꓔꓳꓸ ꓗꓪ ꓮ ꓕꓯꓽ ꓟꓲ ꓫꓸ ꓙꓵ ꓠꓽ ꓬꓰ ꓟꓽ ꓗꓴˍ ꓟ ꓗꓪ ꓪꓴꓸ ꓗꓪ ꓛꓲ ꓓꓴ ꓪꓴ-ꓢ ꓦꓶꓻ ꓠꓲꓹ ꓐꓯ ꓟꓴ ꓠꓽ ꓕꓱ ꓡꓱ ꓫꓵꓽ ꓔꓯ ꓐꓯˍ ꓥ꓿ ꓪꓴ-ꓢ ꓦꓶꓻ ꓠꓲꓹ ꓐꓯ ꓟꓴ ꓡꓲꓸ ꓟ ꓕꓲ ꓟ ꓠꓬ ꓮꓸ ꓔꓳꓸˍ ꓐꓰ ꓫꓳꓹ ꓡꓰˍ ꓥ꓾ ꓮꓸ ꓔꓳꓸˍ ꓐꓰ ꓫꓳꓹ ꓡꓰˍ ꓟ ꓟꓵꓽ ꓥ ꓡꓳ ꓐꓰ ꓟ-ꓘꓳ 9 ꓕꓱ 49 ꓝꓲꓸ ꓗꓪ ꓐꓳ ꓔ ꓡꓳ꓿ ꓟ-ꓘꓳ 9 ꓕꓱ 49 ꓝꓲꓸ ꓗꓪ ꓥꓪ ꓠꓲꓹ ꓵ ꓠꓲ ꓮ ꓡꓲꓳ ꓐꓯ ꓠꓬ ꓮ ꓡꓲ ꓕꓲ ꓣꓳ ꓔꓯˍ ꓟꓲ ꓞꓼ ꓐꓳ ꓡꓰ ꓯꓸ ꓟ ꓡꓰ ꓐꓰ ꓮꓸ ꓔꓳꓸ ꓡꓰ ꓯꓼ ꓠ ꓗꓷ ꓡꓰˍ ꓥꓳ꓿ ꓯꓼ ꓐꓯˍ ꓟ ꓕꓱ ꓟ ꓠꓽ ꓢꓲꓽ ꓫꓬ ꓕꓳ ꓶ ꓗꓪ ꓢꓲ ꓐꓳ ꓦ ꓘꓪ ꓠꓲ ꓥ ꓥꓪ ꓖꓶ ꓟꓽ ꓢꓷ꓿ ꓮꓸ ꓫꓵ ꓥ ꓐꓯ ꓕꓯ ꓠꓬ ꓮ ꓣꓱꓽ ꓧꓪꓽ ꓔꓯ ꓟꓽ ꓛꓵꓽ ꓠ ꓬꓲ ꓛꓶꓹ ꓛꓶꓹ ꓫꓴ ꓢꓲ ꓠꓲ ꓞꓼ ꓐꓳ ꓟ ꓕꓱ ꓡꓱ ꓠꓵꓻ ꓩꓴ ꓢꓲ ꓠꓲ ꓕꓱ ꓡꓱ ꓑꓴꓸ ꓦ ꓪꓴꓸ ꓦ ꓕꓽ ꓠꓽ ꓠꓲ ꓮ ꓣꓱꓽ ꓧꓪꓽ ꓬꓲ ꓘꓴꓽ ꓙꓵꓽ ꓥ ꓟꓲ ꓞꓼ ꓐꓳ ꓪ ꓓꓰ ꓓꓵꓽ ꓖꓴꓽ ꓟ ꓠꓬ ꓞꓼ ꓐꓳ ꓡꓰ ꓯꓸ ꓟ ꓡꓰ ꓐꓰ ꓮꓸ ꓔꓳꓸ ꓡꓰ ꓡ ꓞꓳ ꓔꓯ ꓯꓸ ꓠ ꓗꓷ ꓡꓰ ꓥꓳ ꓐꓯˍ ꓟ ꓠꓬ ꓬꓲ ꓘꓴꓽ ꓠꓯꓸ ꓗꓪ ꓮꓸ ꓙꓵ ꓡꓱꓸ ꓠꓬ ꓟꓲꓽ ꓦꓲ ꓢꓯꓼ ꓮꓽ ꓙꓵ ꓥ ꓟꓲ ꓮꓸ ꓔꓳꓸ ꓛꓲ ꓙꓴꓽ ꓡꓯꓼ ꓙꓴꓽ ꓪꓴꓽ ꓔꓴ ꓪꓴꓽ ꓟꓲ ꓮꓽ ꓙꓵ ꓥ ꓟꓲ ꓮꓸ ꓔꓳꓸ ꓡꓰ ꓕꓱ ꓡꓱ ꓬꓲ ꓘꓴꓽ ꓠꓯꓸ ꓗꓪ ꓮꓸ ꓔꓳꓸ ꓘꓴꓽ ꓗꓪ ꓕꓱ ꓡꓱ ꓕꓲ ꓗꓳꓹ ꓕꓲ ꓓꓵꓽ ꓡꓱꓸꓼ ꓮꓸ ꓔꓳꓸ ꓡꓰ ꓒꓬꓱꓼ ꓬꓰˍ ꓟ ꓔꓯ ꓐꓱ ꓫꓵꓽ ꓥ꓿ ꓪꓴ-ꓢ ꓦꓶꓻ ꓠꓲꓹ ꓐꓯ ꓟꓴ ꓐꓯˍ ꓟ ꓠꓬ ꓮꓽ ꓙꓵ ꓖꓳ ꓓꓱ ꓮꓽ ꓙꓵ ꓬꓲ ꓗꓴ ꓬꓲ ꓡꓯꓼ ꓟꓽ ꓙꓳ꓾ ꓕꓲ ꓡꓯꓼ ꓕꓲ ꓟ ꓟꓽ ꓙꓳ꓾ ꓪꓴꓸ ꓞꓱꓹ ꓕꓲ ꓓ ꓟꓽ ꓙꓳ꓾ ꓮꓸ ꓔꓳꓸ ꓮꓸ ꓔꓳꓸ ꓫꓳꓹ ꓡꓰ ꓥ꓿ ꓮꓸ ꓔꓳꓸ ꓫꓳꓹ ꓡꓰ ꓥ ꓟꓲ ꓫꓵꓻ ꓟ ꓟꓽ ꓙꓳ꓿ ꓫꓵꓻ ꓟ ꓠꓬ ꓪꓴ-ꓢ ꓡꓰ ꓣꓴ ꓗꓷ ꓟ ꓑꓶꓸ ꓓꓴ ꓫꓵꓻ ꓟꓽ ꓐ ꓡ꓿ ꓖꓳ ꓡꓱ ꓫꓸ ꓙꓵˍ ꓟ ꓓꓰꓽ ꓥ ꓪ꓿ ꓪꓴ-ꓢ ꓦꓶꓽ ꓠꓲꓹ ꓐꓯ ꓟꓴ ꓐꓯˍ ꓟ ꓥꓪꓽ ꓟ ꓕꓲ ꓟ ꓠꓬ ꓮꓸ ꓫꓵ ꓥ ꓐꓯ ꓕꓯ ꓞꓳ ꓥꓶ ꓐꓴ ꓔꓬ ꓟꓵ꓿ ꓞꓳ ꓥꓶ ꓐꓯˍ ꓟ ꓠꓬ ꓟꓽ ꓙꓲ ꓢꓴ ꓟꓽ ꓙꓲ ꓢꓴ ꓔꓬ ꓟꓵ꓿ ꓞꓳ ꓥꓶ ꓐꓯˍ ꓟ ꓕꓱ ꓟ ꓠꓽ ꓠꓲ ꓮ ꓡꓲ ꓟ ꓔꓯ ꓡꓰ ꓪꓽ ꓟꓽ ꓠꓸ ꓢꓴ ꓕꓲ ꓣꓳ ꓟ ꓞꓳ ꓥꓶ ꓞꓳ ꓡ ꓞꓳ ꓡ ꓞꓳ ꓗꓳꓸ ꓞꓳ ꓥꓶ ꓞꓳ ꓗ ꓡ ꓮꓸ ꓫꓵ ꓐꓯ ꓖꓶ ꓠꓲ ꓟꓸ ꓟꓽ ꓠ ꓢꓴ ꓪꓴꓸ ꓟꓽ ꓠ ꓢꓴ ꓐꓯ ꓟꓽ ꓠ ꓢꓴ ꓔꓬ ꓖꓴ ꓟꓵ ꓥ꓿ ꓖꓳ ꓡꓱ ꓫꓵꓽ ꓔꓬ ꓖꓴ ꓟꓵ ꓗꓪ ꓠꓽ ꓗꓹ ꓛꓲ ꓓꓴ ꓟꓽ ꓙꓳ꓿ ꓮ ꓡꓲ ꓥ ꓟꓲ ꓞꓳ ꓥꓶ ꓞꓳ ꓪꓴꓸ ꓞꓳ ꓟꓯꓹ ꓔꓬ ꓖꓴ ꓔ ꓔꓲ ꓔꓬ ꓠꓳꓸ ꓫꓵꓽ ꓠꓽ ꓟꓽ ꓙꓳ꓿ ꓕꓱ ꓟ ꓠꓬ ꓪꓴ-ꓢ ꓦꓶꓻ ꓠꓲꓹ ꓐꓯ ꓟ ꓐꓯ ꓟꓴ ꓐꓯˍ ꓟ ꓠꓽ ꓠꓲ ꓕꓱ ꓟꓬ ꓫꓵꓽ ꓔꓬ ꓖꓴ ꓟ ꓟꓵꓽ ꓔꓯ ꓐꓯ ꓔꓬ ꓫꓵꓽ ꓥ꓿ ꓞꓳ ꓥꓶ ꓐꓴ ꓔꓬ ꓟꓵꓽ ꓟꓽ ꓙꓲ ꓢꓴ ꓔꓬ ꓟꓵꓽ ꓟꓳꓸ ꓖꓶ ꓓꓴ 21 ꓕꓱ 8 ꓝꓲꓸ ꓗꓪ ꓠꓲꓹ ꓐꓽ ꓢꓴ ꓟꓽ ꓙꓲ ꓢꓴ ꓠꓲꓹ ꓒꓳꓹ ꓠꓲꓹ ꓙꓬ ꓗꓹ ꓢꓴ ꓞꓳ ꓤ ꓢꓰꓼ ꓢꓴ ꓠꓲꓽ ꓐꓬꓱꓽ ꓔꓯ ꓪꓴꓸ ꓓꓵ ꓕꓱꓼ ꓢꓴ ꓗꓶꓸ ꓢꓴ ꓬꓲ ꓪꓽ ꓔꓬ ꓖꓴ ꓠꓬ ꓐꓬ ꓞꓹ ꓟ ꓮꓸ ꓔꓳꓸ ꓬꓲꓻ ꓡꓴ ꓐꓱ ꓗꓪ ꓥ ꓪ ꓐꓰ ꓳꓸ ꓟ ꓠꓬ ꓪꓴ-ꓢ ꓡꓰ ꓐꓯ ꓟꓴ ꓘꓶꓽ ꓡ ꓥ꓿ ꓪꓴ-ꓢ ꓟꓽ ꓠꓲꓹ ꓒꓴˍ ꓕꓯ ꓬꓰ-ꓢꓴ ꓔꓯ ꓟꓽ ꓘꓳ ꓣꓴˍ ꓕꓯ ꓪꓴ-ꓢ ꓤ ꓠꓱ ꓟꓽ ꓥ ꓢꓴ ꓮꓽ ꓙꓵ ꓢ ꓓꓯ ꓤ ꓠꓱ ꓮꓽ ꓙꓵ ꓔꓯ ꓠꓬ ꓐꓯ ꓟꓴ ꓘꓶꓽˍ ꓟ ꓗꓪ ꓙꓰ ꓝꓲˍ ꓥꓳ ꓐꓯˍ ꓕꓯ ꓐꓯ ꓟꓴ ꓠꓬ ꓕꓱ ꓟꓬ ꓚꓱꓹ ꓠꓲꓽ ꓪ ꓔꓲˍ ꓐꓰ ꓬꓲ ꓝꓲ ꓓꓴ ꓐꓴ ꓐꓱ ꓶ ꓔꓬ ꓖꓴ ꓠꓯꓸ ꓓꓰˍ ꓟ ꓠꓯ ꓞꓲ ꓠꓯ ꓕꓳꓽ ꓟ ꓐꓬ ꓞꓹ ꓟ ꓮꓸ ꓔꓳꓸ ꓮꓸ ꓔꓳꓸˍ ꓐꓰ ꓫꓳꓹ ꓡꓰˍ ꓟ ꓟꓵꓽ ꓞꓳ ꓥꓶꓸ ꓐꓴ ꓔꓬ ꓖꓴ ꓟꓵꓽ ꓥ ꓐꓷ꓿ ꓳꓸ ꓟ ꓕꓲ ꓟꓵꓽ ꓥꓳ꓿ ꓪꓴ-ꓢ ꓦꓶꓻ ꓠꓲꓹ ꓐꓯ ꓟꓴ ꓟꓵꓽ ꓟ ꓳꓸ ꓟ ꓥ ꓪ꓿ ꓪꓴꓸ ꓕꓲ ꓘꓶꓽ ꓟ ꓪꓴꓸ ꓗꓪ ꓛꓬ ꓢꓲ ꓝꓮꓲ ꓕꓲ ꓘꓶꓽ ꓟ ꓥꓳ ꓐꓯ ꓠꓬ ꓢꓯꓼ ꓟꓬ꓿ ꓢꓯꓼ ꓟꓬ ꓟꓵꓽ ꓕꓱ ꓟ ꓠꓬ ꓮꓸ ꓫꓵ ꓥ ꓡ ꓐꓯ ꓕꓯ ꓠꓬ ꓢꓯꓼ ꓟꓬ ꓟꓵꓽ ꓐꓯˍ ꓟ ꓕꓱ ꓟ ꓠꓽ ꓠꓲ ꓬꓲ ꓪꓴꓸ ꓕꓲ ꓘꓶꓽ ꓠꓬ ꓬꓰ-ꓢꓴˍ ꓐꓰ ꓫꓳꓹ ꓡꓰˍ ꓟ ꓟꓵꓽ ꓥ꓿ ꓐꓯ ꓟꓴ ꓟꓵꓽ ꓗꓪ ꓠꓬ ꓮꓸ ꓔꓳꓸˍ ꓐꓰ ꓫꓳꓹ ꓡꓰˍ ꓟ ꓡꓰ ꓐꓰ ꓢꓯꓼ ꓟꓬ ꓝꓸ ꓟꓶ ꓢꓴ ꓐꓴ ꓠꓯꓸꓼ ꓗꓪ ꓠꓬ ꓢꓲ ꓒꓽ ꓬꓰ-ꓢꓴˍ ꓐꓰ ꓫꓳꓹ ꓡꓰˍ ꓟ ꓟꓵꓽ ꓥ ꓪ꓿ ꓬꓰ-ꓢꓴˍ ꓐꓰ ꓕꓱ ꓡꓱ ꓕꓲ ꓑꓴꓸ ꓕꓲ ꓫꓳꓹ ꓫꓳꓹ ꓡꓰˍ ꓟ ꓟꓵꓽ ꓥ ꓪ ꓐꓯ ꓠꓲꓹ ꓫꓵˍ ꓥ꓿ ꓮꓸ ꓫꓵ ꓪꓴꓸ ꓠꓬꓲ ꓥ ꓡ꓿ ꓬꓳ-ꓦ ꓕꓳ ꓶ 15 ꓕꓱ 1 ꓝꓲꓸ 3 ꓝꓲꓸ ꓗꓪ ꓬꓰ-ꓢꓴ ꓠꓬ ꓛꓱꓼ ꓡꓱꓼ ꓚꓰ ꓟꓸ ꓟꓲ ꓐꓯ ꓖꓶ ꓡ꓿ ꓬꓲ ꓡꓯꓼ ꓗꓸ ꓠꓬ ꓬꓲ ꓗꓪ ꓠꓳꓽ ꓞꓹ ꓔꓯ ꓬꓲ ꓜꓲ ꓬꓰ ꓮꓽ ꓙꓵ ꓮꓸ ꓙꓬ ꓢꓯꓼ ꓮꓽ ꓙꓵ ꓥ ꓟꓲ ꓬꓲ ꓜꓲ ꓗꓪ ꓚꓳꓹ ꓮꓽ ꓙꓵ ꓟ ꓠꓯꓹ ꓗꓪ ꓝꓸ ꓟꓶ ꓡꓰ ꓢꓲ ꓠꓲ ꓮꓽ ꓙꓵ ꓝꓸ ꓟꓶ ꓡꓰ ꓢꓲ ꓠꓲ ꓫꓳꓹ ꓡꓰꓳ꓿ ꓕꓲ ꓧꓪꓽ ꓒꓬꓱꓽ ꓕꓲ ꓜꓲꓻ ꓒꓬꓱꓽ ꓟꓽ ꓥ ꓡ꓿ ꓪꓴꓸ ꓟ ꓠꓬ ꓬꓰ-ꓢꓴˍ ꓐꓰ ꓕꓲ ꓧꓪꓽ ꓫꓳꓹ ꓡꓰˍ ꓟ ꓔꓯ ꓐꓯ ꓔꓬ ꓓꓴ ꓟ ꓥ ꓪ꓿ ꓢꓯꓼ ꓟꓬ ꓝꓸ ꓟꓶˍ ꓐꓯˍ ꓟ ꓠꓬ ꓬꓰ-ꓢꓴˍ ꓐꓰ ꓕꓲ ꓟꓸ ꓡꓰ ꓕꓱ ꓡꓱ ꓫꓳꓹ ꓡꓰˍ ꓟ ꓔꓯ ꓐꓯ ꓫꓴ꓿ ꓕꓳ ꓟ ꓡꓲ ꓢꓷꓸ ꓢꓷꓸ ꓪ ꓓꓻ ꓐꓯ ꓕꓯ ꓓꓳ ꓙꓰ ꓕꓳ ꓶ 25 ꓕꓱ 11 ꓝꓲꓸ ꓗꓪ ꓡꓳꓸ ꓠꓬ ꓕꓯ ꓟꓳ-ꓫꓲ ꓔꓯ ꓘꓶꓽ ꓫꓵꓽ ꓝꓲꓸ ꓖꓶ ꓫꓬꓹ ꓠꓹ ꓟ ꓪꓴ-ꓢ ꓡꓰ ꓕꓵꓼ ꓪ ꓖꓶˍ ꓕꓯ ꓢꓲꓹ ꓟ ꓔꓯ ꓠꓬ ꓝꓲꓸ ꓖꓶ ꓕꓲ ꓟ ꓫꓬꓹ ꓢꓲ ꓠꓲ ꓥ ꓕꓯꓽ ꓢꓲ ꓗꓪ ꓖꓶ ꓫꓵ ꓬꓲ ꓘꓴꓽ ꓖꓶ ꓫꓵ ꓫꓬꓹ ꓔꓱꓹ ꓠꓷꓼ ꓢꓲꓹ ꓧꓪꓽ ꓟ ꓪꓴꓸ ꓞꓱꓹ ꓑꓶꓸ ꓪꓴꓻ ꓕꓲ ꓟ ꓖꓶ ꓟꓽ ꓟꓳꓻ ꓡ꓿ ꓮꓽ ꓙꓵ ꓡꓱꓸ ꓠꓬ ꓫꓵꓻ ꓫꓬꓹ ꓙꓳ ꓙꓳ ꓔꓱꓹ ꓠꓷꓼ ꓩꓴ ꓡ ꓕꓯ ꓪꓽ ꓠꓬꓲˍ ꓟ ꓢꓲꓽ ꓫꓬˍ ꓟ ꓪꓴ-ꓢ ꓔꓬ ꓠꓹ ꓟ ꓚꓲ ꓡꓳ ꓑꓶꓸ ꓡꓳ ꓙ ꓒꓵꓽˍ ꓟ ꓮꓸ ꓓꓲꓽ ꓢꓲꓽ ꓫꓬˍ ꓟ ꓘꓶꓻ ꓫꓵꓽ ꓝꓲꓸ ꓖꓶ ꓒꓬꓱꓼ ꓡ꓿ ꓮꓽ ꓠꓱ ꓬꓲ-ꓢꓷ-ꓡꓰ ꓐꓴ ꓗꓳꓸ ꓡꓳ ꓗꓪ ꓪꓴ-ꓢ ꓔꓬ ꓟ ꓔꓬ ꓖꓴ ꓦꓲ ꓕꓲ ꓟ ꓒꓬꓱꓼ ꓡ꓿ ꓘꓶꓻ ꓫꓵꓽ ꓝꓲꓸ ꓖꓶ ꓠꓬ ꓖꓳ ꓠꓬꓲ ꓖꓳ ꓟ ꓔꓯ ꓠꓬ ꓔꓲ ꓒ ꓡꓱꓽ ꓬꓰ ꓡ ꓞꓳꓹ ꓡꓰ ꓟꓽ ꓥ ꓠꓬ ꓮꓽ ꓟ ꓡꓰ ꓫꓱꓹ ꓟꓽ ꓓ꓿ ꓡꓰ ꓔꓳ ꓫꓵꓽ ꓦꓬꓼ ꓠꓬꓲ ꓥ ꓪ꓿ ꓔꓲ ꓒ ꓓꓽ ꓟ ꓢꓲ ꓕꓲ ꓘꓳꓼ ꓟ ꓗꓪ ꓕꓲ ꓧꓪꓹ ꓓꓰ ꓮꓽ ꓘꓶꓹ ꓢꓲꓽ ꓫꓬ ꓗꓷ ꓐꓯˍ ꓟ ꓠꓬ ꓟꓶ ꓛ ꓕꓲ ꓟ ꓡꓰ ꓗꓶꓸ ꓔ ꓢꓲ ꓖꓳ ꓕꓲ ꓛꓱꓽ ꓗꓪ ꓘꓶꓽ ꓫꓵꓽ ꓝꓲꓸ ꓖꓶ ꓟ ꓗꓶꓸ ꓔ ꓫꓵꓽ ꓥ꓿ ꓕꓲ ꓘꓳꓼ ꓓꓽ ꓢꓲ ꓠꓲ ꓢ ꓝꓴꓲ ꓢꓱꓹ ꓢꓲ ꓠꓲ ꓮ ꓡꓲ ꓕꓲ ꓣꓳ ꓟ ꓔꓲ ꓒ ꓓꓽ ꓟ ꓟ ꓮꓽ ꓘꓶꓸ ꓪꓽ ꓠꓬꓲ ꓢꓴ ꓟ ꓮꓽ ꓘꓶꓸ ꓛꓳ ꓐ ꓡ ꓢꓴ ꓟ ꓢꓲꓽ ꓫꓬ ꓢꓴ ꓟ ꓢꓲ ꓠꓲ ꓕꓲ ꓘꓳꓼ ꓢꓲ ꓕꓲ ꓧꓪꓹ ꓖꓪ ꓖꓰ ꓓ꓿ ꓮꓽ ꓟ ꓡꓰ ꓖꓰ ꓟꓽ ꓓ꓿ ꓮꓸ ꓓꓲꓽ ꓢꓲꓽ ꓫꓬ ꓗꓷ ꓟꓽ ꓢꓲꓽ ꓫꓬ ꓢꓴ ꓗꓪ ꓕꓲ ꓡꓰ ꓥꓳ ꓐꓯ ꓠꓬ ꓗꓽ ꓗꓹ ꓫꓵ ꓟꓽ ꓓꓰꓽ ꓥꓳ꓿ ꓳꓸ ꓠꓬ ꓢꓲꓽ ꓫꓬ ꓟ ꓒꓬꓱꓼ ꓡ ꓟ ꓠꓬ ꓮꓸ ꓫꓵ ꓥ ꓐꓯ ꓢꓲꓽ ꓢꓲꓽ ꓟ ꓔꓯ ꓮꓸ ꓫꓵ ꓔꓱꓹ ꓠꓷꓼ ꓔ ꓐꓯ ꓠꓯ ꓫꓵꓻ ꓫꓬ ꓔꓱꓹ ꓠꓷꓼ ꓔ ꓟ ꓑꓶꓸ ꓓꓴ ꓪꓽ ꓠꓬꓲˍ ꓟ ꓬꓴ-ꓓ ꓬꓲꓼ ꓟ ꓗꓪ ꓑꓱꓸ ꓢꓲ ꓖꓴꓽ ꓬꓰ ꓡꓰ ꓠꓲ ꓬꓴ-ꓓ ꓬꓲꓼ ꓟ ꓠꓬꓲꓽ ꓕꓱ ꓞꓷꓹ ꓡ ꓟ ꓙꓱ-ꓡꓲ-ꓘꓳ ꓡꓳ ꓒꓱ ꓔꓯ ꓑꓱꓸ ꓢꓲ ꓠꓲ ꓚꓳ ꓡꓰ ꓠꓲ ꓙꓱ-ꓡꓲ-ꓘꓳ ꓡꓳ ꓒꓱ ꓐꓱ ꓖꓶˍ ꓟ ꓪꓴ-ꓢ ꓔꓬ ꓟ ꓦꓲ ꓢꓲꓽ ꓫꓬ ꓟ ꓐꓰ ꓪꓽ ꓠꓬꓲˍ ꓟ ꓒꓬꓱꓼ ꓡꓺꓳ ꓙꓳ꓿ ꓠꓬꓲꓸ ꓟꓲꓽ ꓢꓯꓼ ꓟꓬ ꓝꓸ ꓟꓶ ꓐꓯˍ ꓟ ꓕꓱ ꓟ ꓢꓯꓼ ꓟꓬ ꓝꓸ ꓟꓶ ꓢꓴ ꓔꓬ ꓟ ꓠꓬ ꓬꓰ-ꓢꓴˍ ꓐꓰ ꓫꓳꓹ ꓡꓰ ꓢꓲ ꓬꓳ-ꓧꓪ ꓗꓳꓹ ꓓꓱꓽ ꓟ ꓔꓯ ꓠꓬ ꓬꓲ ꓠꓲ ꓮ ꓗꓪ ꓛꓲ ꓛꓲ ꓟ ꓑꓲꓸ ꓩꓴ ꓢꓲ ꓠꓲ ꓮꓽ ꓙꓵ ꓡꓱꓸ ꓠꓬ ꓬꓰ-ꓢꓴˍ ꓓꓰꓽ ꓬꓰ-ꓢꓴˍ ꓓꓰꓽ ꓟꓳꓻ ꓡꓰ ꓝꓲ ꓠꓲꓹ ꓟ ꓘꓴꓽ ꓖꓶ ꓬꓰ-ꓢꓴ ꓬꓲ ꓓꓯꓽ ꓢ ꓖꓶ ꓬꓰ-ꓢꓴ ꓗ ꓡ ꓕꓽ ꓠꓽ ꓠꓲ ꓢꓯꓼ ꓟꓬ ꓝꓸ ꓟꓶ ꓐꓯˍ ꓟ ꓠꓬ ꓖꓳ ꓡꓱ ꓫꓵꓽ ꓔꓯ ꓐꓯˍ ꓢꓲ ꓒꓽ ꓬꓰ-ꓢꓴˍ ꓐꓰ ꓫꓳꓹ ꓡꓰˍ ꓟ ꓠꓴ ꓢꓪꓸ ꓠꓬꓲ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓢꓴ ꓠꓵꓻ ꓠꓲꓹ ꓐꓲ ꓞꓹ ꓢꓴ ꓢꓯꓼ ꓟꓬ ꓬꓲ ꓛꓲ ꓢꓯꓼ ꓟꓬ ꓐꓶꓻ ꓙ ꓐ ꓡ ꓪꓴꓸ ꓠꓬꓲ ꓛꓲ ꓣꓳ ꓔꓯ ꓠꓲꓹ ꓠꓵ ꓢꓴˍ ꓐꓰ ꓕꓲ ꓟ ꓕꓲ ꓫꓳꓹ ꓬꓰ ꓕꓽ ꓮ ꓠꓬꓲ ꓗꓹ ꓛꓲ ꓮ ꓠꓬꓲ ꓠꓲꓹ ꓟ ꓢ ꓐꓯ ꓡꓰ ꓐꓯ ꓖꓴ ꓟꓽ ꓓ ꓟꓽ ꓥ꓿ ꓥ ꓪ ꓢꓯꓼ ꓟꓬ ꓐꓯˍ ꓟ ꓠꓬꓲꓽ ꓘꓶꓽ ꓕꓲ ꓘꓶꓽ ꓠꓬ ꓢꓲꓽ ꓫꓬ ꓟ ꓦ ꓔꓯ ꓠ ꓠꓹ ꓟ ꓢꓲꓽ ꓫꓬ ꓟ ꓦ ꓔꓯ ꓠꓲꓹ ꓟ ꓟꓽ ꓫꓸ ꓡꓰ ꓝꓲˍ ꓟ ꓠꓬ ꓢꓯꓼ ꓟꓬ ꓥ ꓡꓳ꓿ ꓬꓲ-ꓩꓴ-ꓢꓳ ꓡꓲ ꓕꓱ ꓢ ꓞꓲ ꓝꓲꓸ ꓗꓪ ꓔꓳꓹ ꓠꓷꓼ ꓓꓴ ꓓꓰ ꓜꓰꓼ ꓔꓳꓹ ꓠꓷꓼ ꓓꓴ ꓠꓬꓲꓸ ꓔ ꓟ ꓡꓰ ꓐꓰ ꓗꓹ ꓫꓵꓽ ꓥ꓿ ꓢꓲꓽ ꓫꓬ ꓟ ꓦ ꓠꓬ ꓢꓲꓽ ꓫꓬ ꓟ ꓦ ꓠꓬ ꓣꓳ ꓔꓯ ꓓꓵꓽ ꓙ ꓛꓲ ꓡ ꓝꓲ ꓬꓲꓼ ꓠꓬꓲꓸ ꓖꓶ ꓡ ꓧꓪꓸ ꓛꓲ ꓡ ꓝꓲ ꓪꓴ-ꓢ ꓠꓲꓹ ꓡꓶꓽ ꓮ ꓡꓲ ꓥ ꓟ ꓟꓽ ꓥ ꓟ ꓔꓯ ꓐꓯ ꓪ ꓡꓰ ꓕꓯ ꓣꓳ ꓠꓲꓹ ꓟ ꓔꓯ ꓫꓸ ꓡ ꓝꓲ ꓓꓵꓽ ꓙ ꓪꓴꓽ ꓧꓶ ꓡ ꓝꓲ ꓠꓴ ꓡꓰ ꓐꓯ ꓓꓴ ꓟ ꓟꓽ ꓜꓳꓽ ꓣꓳ ꓡꓰ ꓳꓸ ꓟ ꓕꓱ ꓡ ꓟꓽ ꓔꓳꓸ ꓙ ꓡꓰ ꓐꓯ ꓓꓴ ꓟ ꓕꓱ ꓡꓱ ꓠꓲꓹ ꓟ ꓠꓯꓸꓼ ꓗꓪ ꓕꓱ ꓡꓱ ꓡꓵꓹ ꓢꓴ ꓖꓶ ꓢꓴ ꓢꓲꓽ ꓫꓬ ꓟ ꓦ ꓕꓱ ꓟ ꓥꓳ꓿ ꓢꓲꓽ ꓫꓬ ꓟ ꓦ ꓟꓽ ꓙꓳˍ ꓥꓳ ꓐꓯ ꓠꓬ ꓮ ꓡꓲ ꓥ ꓟꓲ ꓢꓯꓼ ꓟꓬ ꓠꓬ ꓝꓸ ꓟꓶ ꓟꓽ ꓓ꓿ ꓟ-ꓕꓲ-ꓕꓳ ꓶ 25 ꓕꓱ ꓤ ꓟꓶ ꓡꓯꓸ ꓞꓲ ꓣꓳ ꓟ ꓔꓯ ꓥꓳꓽ ꓗꓪ ꓡꓳꓸ ꓠꓬ ꓕꓯ ꓡꓳꓻ ꓠꓬ ꓖꓳ ꓓꓱꓽ ꓥꓳ꓿ ꓟꓬ ꓞꓶꓻ ꓟ ꓠꓬ ꓢꓲꓽ ꓫꓬ ꓟ ꓥꓳ꓿ ꓢꓲꓽ ꓫꓬ ꓟ ꓣꓳ ꓠꓯꓸꓼ ꓗꓪ ꓙꓳˍ ꓕꓯ ꓢꓲˍ ꓡꓰ ꓢꓲꓽ ꓫꓬ ꓟ ꓠꓬ ꓔꓳꓹ ꓠꓷꓼ ꓓꓴ ꓖꓶ ꓐꓯˍ ꓠꓬꓲꓸ ꓟꓲ ꓮ ꓡꓲ ꓗꓪ ꓠꓲꓸ ꓐꓯꓼ ꓐꓶꓽ ꓟꓵꓽ ꓕꓲ ꓖ ꓗꓪ ꓖꓰ ꓠ ꓗꓷ ꓡꓰ ꓕꓯ ꓥ ꓟꓲ ꓬꓲ ꓔꓳꓹ ꓠꓷꓼ ꓓꓴ ꓥ ꓠꓬ ꓙꓵꓽ ꓪ ꓙꓳ ꓢꓲ ꓠꓲ ꓫꓬꓹ ꓖꓶ ꓔ ꓟ ꓣꓳ ꓐꓬꓱꓽ ꓟ ꓔ ꓦ ꓢꓲ ꓠꓲ ꓕꓱ ꓟ ꓠꓯ ꓕꓲ ꓛꓲ ꓗꓴꓷꓼ ꓡ ꓞꓳ ꓐꓯˍ ꓟ ꓪꓴꓸ ꓡꓰ ꓫꓵꓽ ꓣꓳ ꓡꓲ ꓢꓴ ꓥꓪ ꓚꓳꓸ ꓠꓽ ꓡꓲ ꓐꓯ ꓓꓴ ꓟ ꓢꓲ ꓡꓳ ꓟꓲ ꓥꓪ ꓚꓳꓸ ꓠꓲ ꓟꓸ ꓐꓴ ꓓꓰ ꓐꓯ ꓥꓳ꓿ ꓕꓯ ꓫꓵꓽ ꓗꓪ ꓠꓽ ꓠꓲ ꓕꓯ ꓟꓵꓽ ꓗꓪ ꓠꓽ ꓬꓲ ꓐꓼ ꓐꓯ ꓥꓳ꓿ ꓧꓪꓽ ꓒꓴ ꓟꓵꓽ ꓚꓳꓸ ꓠꓲ ꓧꓪꓽ ꓒꓴ ꓥꓪ ꓚꓳꓸ ꓠꓲ ꓢꓰ ꓓꓰ ꓜꓰꓽ ꓓꓰ ꓡꓰ ꓐꓯ ꓚꓳꓸ ꓥꓳ꓿ ꓕꓱ ꓫꓵꓽ ꓟ ꓟꓽ ꓙꓳ ꓕꓽ ꓠꓽ ꓮ ꓡꓲ ꓕꓲ ꓗꓴꓷꓼ ꓗꓪ ꓙꓳˍ ꓠꓬ ꓖꓳ ꓟ ꓡ ꓞꓳ ꓥꓳ ꓐꓯˍ ꓟ ꓬꓲ ꓢꓷꓸ ꓡꓰ ꓓꓴ ꓟꓴꓽ ꓗꓪ ꓡ ꓞꓳ ꓥꓳ ꓟꓴꓽ ꓗꓪ ꓞꓳ ꓤ ꓥꓳ ꓐꓯˍ ꓟ ꓬꓲ ꓔꓳꓹ ꓠꓷꓼ ꓓꓴ ꓠꓬ ꓢꓲꓽ ꓫꓬ ꓟ ꓥ ꓫꓵꓽ꓿ ꓮ ꓡꓯ ꓠꓴ ꓟꓴꓽ ꓗꓪ ꓖꓬ ꓐꓯ ꓟꓴꓽ ꓗꓪ ꓗꓹ ꓘꓶꓽ ꓗꓽ ꓠꓬ ꓢꓴ ꓟ ꓠꓲ ꓚꓲ ꓚ ꓡ ꓪ ꓦ ꓠꓴ ꓫꓵꓽ ꓔꓯ ꓡꓯ ꓠꓴ ꓐꓽ ꓟ ꓡꓰ ꓠꓬ ꓐꓯ ꓕꓯ ꓕꓱ ꓐꓯ ꓕꓯ ꓢꓲꓽ ꓫꓬ ꓟ ꓔꓳꓹ ꓠꓷꓼ ꓓꓴ ꓟ ꓢꓲ ꓫꓬ ꓟ ꓙꓳˍ ꓟ ꓗꓪ ꓐꓰ ꓢꓲ ꓡꓰ ꓪꓴ-ꓢ ꓢꓯꓼ ꓟꓬ ꓟꓵꓽ ꓗꓪ ꓛꓲ ꓓ꓾ ꓪꓴ-ꓢ ꓬꓲ ꓗꓴꓷꓼ ꓗꓪ ꓛꓲ ꓓ꓿ ꓢꓲ ꓫꓬ ꓟ ꓮ ꓡꓲ ꓢꓲ ꓙꓳˍ꓿ ꓢꓲ ꓫꓬ ꓟ ꓐꓯˍ ꓟ ꓠꓬ ꓖ-ꓡ-ꓕꓲ-ꓬ ꓕꓳ ꓶ 5 ꓕꓱ 22꓾ 23 ꓝꓲꓸ ꓗꓪ ꓢꓲ ꓫꓬ ꓟ ꓗꓪ ꓐꓰ ꓓꓵꓽ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴꓽ ꓠꓲꓹ ꓚꓲ ꓛꓬ ꓔꓯ ꓙꓵꓽ ꓐ ꓡ ꓟ ꓚꓲ ꓛꓬ ꓗꓳ ꓓꓵꓽ ꓔꓯ ꓙꓵꓽ ꓐ ꓡ ꓟ ꓕꓱ ꓡꓱ ꓫꓵꓽ ꓠꓴ ꓠꓯꓸꓼ ꓗꓪ ꓙꓳˍ꓿ ꓪꓴ-ꓢ ꓐꓯ ꓘꓶꓽ ꓗꓪ ꓠꓴ ꓠꓯꓸꓼ ꓗꓪ ꓙꓳˍ ꓕꓯ ꓢꓲꓽ ꓫꓬ ꓟ ꓐꓯˍ ꓟ ꓠꓬ ꓪꓴ-ꓢ ꓢꓲꓽ ꓫꓬ ꯊꓳ ꓶ ꓔꓯˍ ꓟꓲ ꓐꓯ ꓔꓬ ꓥꓳ꓿ ꓮ ꓡꓲꓳ ꓐꓯ ꓠꓬ 2 ꓕꓲ-ꓟꓳ-ꓕꓲ-ꓪꓴ ꯊꓳ ꓶ 3 ꓕꓱ 16 ꓝꓲꓸ ꓗꓪ ꓢꓲꓽ ꓫꓬ ꯊꓳ ꓶ ꓮꓽ ꓙꓵ ꓟ ꓔꓯ ꓠꓬ ꓪꓴ-ꓢ ꓦ ꓢꓯꓼ ꓧꓳꓽ ꓔ ꓥ ꓐꓯˍ꓾ ꓪꓴ-ꓢ ꓦ ꓧꓳꓽ ꓔ ꓥ ꓐꓯˍ꓿ ꓳ ꓥ ꓟ ꓑꓶꓸ ꓓꓴ ꓢꓲꓽ ꓫꓬ ꓟ ꓦ ꓐꓰ ꓪꓴ-ꓢ ꓐꓯ ꓘꓶ ꓠꓬ ꓕꓲ ꓑꓴꓸ ꓕꓲ ꓔ ꓔ ꓓꓳ ꓪꓴꓸ ꓫꓵꓽ ꓥ ꓪ꓿ ꓖꓳ ꓠꓬꓲ ꓢꓲꓽ ꓫꓬ ꓟ ꓔꓯ ꓠ ꓠꓹ ꓟ ꓪꓴ-ꓢ ꓐꓯ ꓘꓶ ꓑ ꓙꓽˍ ꓕꓯ ꓠꓲꓹ ꓟ ꓡꓶꓸ ꓢꓲ ꓠ ꓡꓳꓹ ꓒꓵꓽ ꓛꓳˍ ꓟ ꓕꓱ ꓟ ꓠꓽ ꓠꓲ ꓪꓴ-ꓢ ꓬꓲ ꓦ ꓔꓬ ꓟ ꓗꓸ ꓛꓲ ꓕꓲ ꓟ ꓥ ꓪ꓿ ꓢꓯꓼ ꓟꓬ ꓟꓵꓽ ꓐꓯˍ ꓟ ꓠꓬ ꓢꓲꓽ ꓫꓬ ꓟ ꓦ ꓔꓯ ꓠ ꓠꓹ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓕꓱ ꓡꓱ ꓬꓰˍ ꓟ ꓗꓪ ꓐꓰ ꓢꓲ ꓢꓯꓼ ꓟꓬ ꓟꓵꓽ ꓗꓪ ꓔꓬ ꓪꓳꓸ ꓫꓵꓽ ꓥ ꓪ꓿ ꓪꓴ-ꓢ ꓦ ꓐꓰ ꓕꓲ ꓪꓺꓼ ꓔꓬ ꓙꓰ ꓓꓴ ꓥ ꓪ꓿ ꓥ ꓡꓳ꓿ ꓖꓳ ꓟ ꓡꓰ ꓟꓽ ꓞꓲ ꓢꓲꓽ ꓫꓬ ꓕꓳ ꓶ ꓟ ꓔꓯ ꓪꓴ-ꓢ ꓡꓰ ꓦ ꓢꓯꓼ ꓧꓳꓽ ꓔ ꓐꓯ ꓕꓽ ꓪꓴ-ꓢ ꓐꓯ ꓘꓶ ꓢꓯꓼ ꓟꓬ ꓐꓯ ꓘꓶˍ ꓟꓲ ꓢꓲꓽ ꓫꓬ ꓕꓳ ꓶ ꓥꓳ꓿ ꓪꓴ-ꓢ ꓬꓲ ꓦ ꓟꓲ ꓪꓴ-ꓢ ꓕꓳ ꓶ ꓔꓲ ꓟ ꓪꓴ-ꓢ ꓕꓳ ꓟ ꓥꓳ꓿ ꓪꓴ-ꓢ ꓕꓳ ꓶ ꓔꓯ ꓠꓬ ꓪꓴ-ꓢ ꓦ ꓗꓷ ꓔ ꓟ ꓑꓶꓸ ꓓꓴ ꓮ ꓡꓲ ꓢꓯꓼ ꓟꓬ ꓝꓸ ꓟꓶ ꓚꓱꓹ ꓠꓬ ꓪꓴ-ꓢ ꓐꓯ ꓘꓶ ꓕꓱ ꓟ ꓥ ꓪ꓿ ꓪꓴ-ꓢ ꓐꓯ ꓘꓶ ꓐꓰ ꓫꓴꓹ ꓡꓰˍ ꓟ ꓔꓯ ꓐꓯ ꓔꓬ ꓥꓳ꓿ ꓪꓴ-ꓢ ꓐꓯ ꓘꓶ ꓣꓳ ꓑ ꓙꓽ ꓡ ꓕꓯ ꓣꓳ ꓠꓲ ꓠ ꓡꓳꓹ ꓢꓲ ꓒꓵꓽ ꓛꓳˍ ꓟ ꓑꓶꓸ ꓓꓴ ꓪꓴꓸ ꓕꓽ ꓬꓰ ꓣꓳ ꓠꓯꓸꓼ ꓗꓪ ꓫꓴꓹ ꓡꓰꓳ꓿ ꓑ ꓑ ꓙꓽ ꓥ ꓟꓲ ꓟꓽ ꓒꓵꓽ ꓛꓳ ꓕꓯ ꓟꓽ ꓫꓴꓹ ꓡꓰ ꓥꓳ ꓢꓯ꓿ ꓬꓰ-ꓢꓴ ꓡꓰ ꓪꓽ ꓚꓲ ꓗꓪ ꓓꓯ ꓖꓰ ꓢꓲ ꓟꓸ ꓟꓲ ꓟꓸ ꓔ ꓟ ꓔꓯ ꓥꓳꓽ ꓗꓪ ꓡꓳꓸ ꓠꓬ ꓕꓯ ꓔꓯ ꓥꓳꓽ ꓟꓽ ꓥ ꓠꓯꓹ ꓚꓬꓹ ꓠꓯ꓿ ꓟ-ꓕꓲ ꓕꓳ ꓶ 7 ꓕꓱ 24꓾ 25 ꓝꓲꓸ ꓗꓪ ꓥꓪ ꓐꓯ ꓘꓶ ꓕꓱ ꓟꓬ ꓟ ꓑ ꓙꓽ ꓢꓲ ꓠ ꓡꓳꓹ ꓒꓵꓽ ꓛꓳ ꓬꓰ ꓢꓴ ꓠꓬ ꓮ ꓑꓸ ꓕꓯꓽ ꓢꓲ ꓗꓪ ꓦꓲ ꓫꓬꓽ ꓟ ꓢꓷꓸ ꓠꓲꓹ ꓙꓳ ꓢꓴ ꓡꓰ ꓐꓰ ꓗꓹ ꓥ꓿ ꓥꓪ ꓐꓯ ꓘꓶ ꓕꓱ ꓟꓬ ꓟ ꓑ ꓙꓽ ꓦ ꓢꓲ ꓠꓲ ꓟꓽ ꓛꓳ ꓢꓴ ꓠꓬ ꓘꓶꓽ ꓛꓲ ꓕꓯꓽ ꓢꓲ ꓗꓪ ꓦꓲ ꓫꓬꓽ ꓢꓴ ꓞꓳ ꓙꓲꓽ ꓡꓰ ꓐꓰ ꓗꓹ ꓥ꓿ ꓪꓴ-ꓢ ꓐꓯ ꓘꓶ ꓕꓱ ꓡꓱ ꓪꓴ-ꓢ ꓐꓯ ꓘꓶ ꓠ ꓠꓹ ꓡ ꓟ ꓠꓬ ꓥꓪ ꓛꓳ ꓟꓽ ꓑꓬ ꓟ ꓮꓸ ꓫꓵ ꓙꓳˍ ꓢꓲ ꓡ꓾ ꓥꓪ ꓛꓳ ꓔꓬ ꓟ ꓮꓸ ꓫꓵ ꓥ ꓡ꓿ ꓕꓱ ꓟ ꓔꓯ ꓚꓲꓸ ꓚꓬ ꓢꓲ ꓡꓯꓼ ꓟꓽ ꓛꓵˍ ꓟ ꓔꓯ ꓡꓯꓼ ꓛꓲ ꓠꓹ ꓟ ꓐꓱ ꓟꓲꓹ ꓖꓶ ꓔꓬ ꓟ ꓐꓯ ꓘꓶ ꓥ ꓪ꓿ ꓖꓳ ꓟ ꓡꓰ ꓟ ꓞꓲ ꓢꓯꓼ ꓟꓬ ꓟꓵꓽ꓾ ꓢꓯꓼ ꓟꓬ ꓟꓵꓽ ꓐꓯˍ ꓟ ꓝꓮꓲ ꓕꓲ ꓘꓶꓽ ꓟ ꓠꓬ ꓮꓸ ꓫꓵ ꓥ ꓐꓯ ꓕꓯ ꓠꓬ ꓪꓴ-ꓢ ꓣꓳꓽ ꓐꓰ ꓔꓬ ꓡ ꓟ ꓕꓳ ꓟ ꓠꓬ ꓪꓴ-ꓢ ꓠꓬ ꓣꓳꓽ ꓠꓯꓸꓼ ꓗꓪ ꓔꓬ ꓡ꓿ ꓕꓱ ꓟ ꓠꓬ ꓢꓯꓼ ꓟꓬ ꓥ ꓡꓳ꓿ ꓕꓱ ꓟ ꓠꓬ ꓕꓲ ꓘꓳ ꓡꓱ ꓕꓴ ꓕꓳ ꓶ 3 ꓕꓱ 16 ꓝꓲꓸ 17 ꓝꓲꓸ ꓗꓪ ꓕꓱ ꓡꓱ ꓐꓳ ꓔ ꓡꓳ꓿ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯˍ ꓟꓲ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓖꓳ ꓓꓱ ꓥꓳ꓿ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓪꓴ-ꓢ ꓤ ꓠꓱ ꓐꓴ ꓬꓲ ꓘꓴꓽ ꓠꓯꓸꓼ ꓗꓪ ꓠꓲꓹ ꓟ ꓘꓴꓽ ꓘꓴꓽ ꓗꓪ ꓪꓴ-ꓢ ꓬꓲ ꓦ ꓔꓬ꓾ ꓪꓴ-ꓢ ꓬꓲ ꓦ ꓔꓬ ꓢꓲ ꓠꓲ ꓪꓴ-ꓢ ꓔꓯ ꓫꓱꓸ ꓖꓶ ꓓꓳꓹ ꓟꓴ ꓬꓲ ꓐꓯ ꓘꓶ ꓵ ꓬꓲ ꓟꓸ ꓟꓲ ꓠ ꓠꓹ ꓠꓹ ꓟ ꓠꓬ ꓪꓴ-ꓢ ꓦ ꓕꓱ ꓡꓱ ꓐꓯˍ ꓟ ꓑꓶꓸ ꓓꓴ ꓤ ꓟꓶ ꓡꓯꓸ ꓞꓲ ꓣꓴ ꓗꓪ ꓢꓲꓽ ꓫꓬ ꓟ ꓐꓲ ꓞꓹ ꓟ ꓡꓰ ꓐꓰ ꓟꓯꓸ ꓡꓯꓸ ꓒ ꓘꓴ ꓡ ꓕꓯ ꓮ ꓕꓽ ꓘꓴ ꓡꓰ ꓙꓰ ꓓꓰ ꓖ꓿ ꓮ ꓡꓲꓳ ꓐꓯ ꓠꓬ ꓣꓳ ꓙꓰˍ ꓟ ꓥ꓾ ꓪꓴ-ꓢ ꓬꓲ ꓦ ꓡꓰ ꓣꓳ ꓔꓯ ꓧꓳꓽ ꓙꓰ ꓡ ꓟ ꓥ ꓪ꓿ ꓪꓴ-ꓢ ꓠꓬ ꓞꓳ ꓤ ꓔꓯ ꓚꓰꓼˍ ꓟ ꓠꓬ ꓮꓸ ꓫꓵ ꓪꓴꓸ ꓠꓬꓲ ꓚꓰꓼ ꓥ ꓐꓯ ꓕꓯ ꓪꓴ-ꓢ ꓠꓽ ꓐꓴ ꓞꓶꓽ ꓕꓲ ꓘꓱꓹ ꓙꓵꓽ ꓤˍ ꓟ ꓡꓰ ꓐꓰ ꓞꓳ ꓤ ꓔꓯ ꓙꓵꓽ ꓦꓳ ꓬꓰ ꓐꓷ꓿ ꓮꓸ ꓫꓵ ꓪꓴꓸ ꓠꓬꓲ ꓥ ꓐꓯ ꓕꓯ ꓮ ꓟꓶˍ ꓟꓲ ꓬꓲ ꓢꓲꓽ ꓫꓬ ꓟ ꓣꓳ ꓠꓯꓸꓼ ꓗꓪ ꓔꓬ ꓣꓳ ꓖꓳ ꓓꓱꓽ ꓟ ꓬꓲ ꓖꓪꓽ ꓓꓴˍ ꓡꓰ ꓐꓰ ꓬꓲ ꓐꓵ ꓞꓶꓽˍ ꓡꓰ ꓐꓰ ꓖꓪꓽ ꓗꓹ ꓠꓬ ꓢ ꓖꓪ ꓑꓶꓸ ꓡꓰˍ ꓟ ꓦꓬꓼ ꓠꓬꓲ ꓗꓪ ꓥ ꓟꓲ ꓟꓳꓸ ꓖꓶ ꓓꓴ ꓕꓳ ꓶ 21 ꓕꓱ 3 ꓝꓲꓸ ꓗꓪ ꓮ ꓗꓪ ꓠꓽ ꓙꓱ-ꓣꓴ-ꓢ-ꓡꓱ ꓫꓵꓼ ꓗꓪ ꓛꓲ ꓡ ꓕꓯ ꓫꓵꓻˍ ꓟ ꓟꓽ ꓙꓳ꓾ ꓥꓴꓻˍ ꓟ ꓟꓽ ꓙꓳ꓾ ꓠꓲꓹ ꓟ ꓫꓸ ꓓꓴ ꓟꓽ ꓙꓳ꓾ ꓮꓽ ꓙꓵ ꓬꓲ ꓫꓵꓼ ꓒꓬꓱꓼ ꓡ ꓕꓯ ꓙꓱ-ꓣꓴ-ꓢ-ꓡꓱ ꓫꓵꓼ ꓕꓱ ꓟ ꓐꓲꓽ ꓓꓴ ꓟ ꓔꓯ ꓢꓲ ꓐꓯ ꓟꓽ ꓠ ꓬꓲ ꓢꓲ ꓠꓲ ꓮ ꓣꓳ ꓮꓸ ꓫꓵ ꓔꓯ ꓔꓯꓺ ꓓꓴˍ ꓟꓲ ꓐꓯ ꓓꓴ ꓟ ꓔꓯꓺ ꓟꓽ ꓔꓯꓺ ꓓꓴ ꓟꓽ ꓙꓳ ꓟ ꓑꓶꓸ ꓓꓴ ꓟꓯꓸ ꓡꓰ ꓟ ꓔꓯ ꓔꓯꓺ ꓖꓰ ꓪ꓿ ꓟꓯꓸ ꓡꓰ ꓟ ꓡꓯꓼ ꓒꓯꓹ ꓝꓸ ꓔ ꓕꓯ ꓐꓲ ꓫꓴꓻˍ ꓟ ꓡꓰ ꓐꓰ ꓟꓯꓸ ꓡꓰ ꓟ ꓠꓬ ꓬꓲ ꓤ ꓖꓴ ꓐꓱ ꓶ ꓐꓲ ꓫꓬꓹ ꓔ ꓟ ꓡꓰ ꓐꓰ ꓢꓲꓽ ꓫꓬ ꓟ ꓙꓱ-ꓣꓴ-ꓢ-ꓡꓱ ꓫꓵꓽ ꓠꓬ ꓟꓴꓽ ꓗꓪ ꓗꓪ ꓐꓰ ꓬꓯꓼ ꓡ ꓟ ꓥꓪ ꓟꓳˍ ꓡꓳ ꓐꓰ ꓬꓳ-ꓦ ꓡꓰ ꓕꓱ ꓡꓱ ꓐꓯ ꓓꓴ ꓟ ꓥꓳ꓿ ꓪꓴ-ꓢ ꓬꓲ ꓗꓴꓷꓼ ꓠꓯꓸꓼ ꓗꓪ ꓐꓲˍ ꓟ ꓐꓰ ꓪꓴꓸ ꓐꓲˍ ꓟ ꓠꓬ ꓐꓯˍ ꓟꓲ ꓐꓯ ꓖꓴ ꓟꓽ ꓓ꓿ ꓕꓱ ꓡꓱ ꓔ ꓟ ꓠꓯꓸꓼ ꓗꓪ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓪ ꓐꓰ ꓟꓳꓸ ꓖꓶ ꓓꓴ 21 ꓕꓱ 3 ꓝꓲꓸ ꓗꓪ ꓐꓳ ꓔ ꓡꓳ꓿ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓟꓳꓸ ꓖꓶ ꓓꓴ 3 ꓕꓱ 12 ꓝꓲꓸ ꓗꓪ ꓕꓷ ꓡ ꓕꓷ ꓒꓲꓹ ꓬꓯꓼ ꓘꓴ ꓜꓲ ꓞꓳ ꓗꓪ ꓧꓪ ꓡꓰ ꓢꓴ ꓔꓯ ꓠꓬ ꓪꓴ-ꓢ ꓦꓲ ꓗꓪ ꓟ ꓬꓲꓻ ꓘꓴ ꓕꓲ ꓕꓷ ꓒꓬꓱꓼ ꓡ ꓝꓲˍ ꓥ ꓙꓳ꓿ ꓠꓬꓲꓸ ꓟꓲ ꓬꓲꓻ ꓘꓴ ꓦꓲ ꓘꓴꓽ ꓗꓪ ꓞꓳꓹ ꓔ ꓟ ꓬꓲꓻ ꓘꓴ ꓕꓱ ꓟ ꓠꓽ ꓮ ꓕꓯ ꓡꓰ ꓓꓳ ꓖꓰ ꓟꓽ ꓓ ꓟ ꓖꓳ ꓟ ꓡꓰ ꓐꓰ ꓢꓯꓼ ꓟꓬ ꓝꓸ ꓟꓶ ꓢꓴ ꓢꓯꓼ ꓟꓬ ꓐꓯˍ ꓟ ꓠꓬ ꓠꓬꓲꓸ ꓟꓲ ꓪꓴ-ꓢ ꓦꓲ ꓗꓪ ꓔ ꓔꓯ ꓟꓲ ꓔꓬ ꓙꓰ ꓓꓴ꓾ ꓪꓴ-ꓢ ꓟꓲ ꓣꓳ ꓠꓯꓸꓼ ꓗꓪ ꓔꓬ꓾ ꓣꓳ ꓟꓲ ꓬꓲ ꓠꓯꓸꓼ ꓗꓪ ꓔꓬ꓿ ꓛꓬꓼ ꓟꓵꓽ ꓗꓪ ꓛꓲ ꓢꓴ ꓠꓬ ꓮꓸ ꓔꓳꓸ ꓫꓳꓹ ꓡꓰ ꓢꓲ ꓫꓵꓽ ꓙꓳ ꓠꓯꓼ ꓙꓳ ꓗꓪ ꓮꓸ ꓔꓳꓸ ꓫꓳꓹ ꓡꓰ ꓟ ꓡꓰ ꓐꓰ ꓢꓯꓼ ꓟꓬ ꓝꓸ ꓟꓶˍ ꓟ ꓠꓬ ꓢꓲꓽ ꓫꓬ ꓟ ꓦ ꓐꓰ ꓪꓴ-ꓢ ꓐꓰ ꓪꓴ-ꓢ ꓐꓯ ꓘꓶ ꓮꓽ ꓙꓵ ꓟ ꓠꓬ ꓕꓱ ꓡꓱ ꓫꓳꓹ ꓡꓰꓳ꓿ ꓫꓳꓹ ꓡꓰ ꓥ ꓟꓲ ꓠꓬꓲꓸ ꓟꓲ ꓔꓯ ꓥꓳꓽ ꓗꓪ ꓕꓱ ꓡꓱ ꓓꓵꓽ ꓙꓽ ꓓꓴ ꓙꓳ꓿ ꓙꓬꓽ ꓒꓱ ꓕꓲ ꓒꓱ ꓐꓯ ꓥꓳ ꓐꓯ ꓠꓬ ꓠꓴ ꓠꓬꓲꓸ ꓟꓬ ꓫꓵꓽ ꓟꓳꓻ ꓪ ꓐꓯ ꓔ ꓙꓬꓽ ꓒꓱ ꓕꓲ ꓒꓱ ꓟꓳꓻ ꓥ ꓕꓱ ꓡꓱ ꓐꓯ ꓠꓹ ꓥꓳ꓿ ꓳ ꓡꓱ ꓥ ꓟꓲ ꓒꓱ ꓟ ꓘꓴꓽ ꓕꓱ ꓡꓱ ꓡꓯꓼ ꓠꓬꓲ ꓔ ꓠꓹ ꓙꓬꓽ ꓟ ꓐꓯ ꓟ ꓵ ꓡꓲ ꓵ ꓖꓳ ꓟ ꓓ ꓠꓬꓲꓸ ꓟꓲ ꓘꓴ ꓜꓲ ꓞꓳ ꓥ ꓟꓲ ꓮꓽ ꓙꓵ ꓪꓴꓸ ꓗꓪ ꓐꓳ ꓡ ꓕꓯ ꓠꓬ ꓬꓰ-ꓢꓴ ꓬꓲ ꓗꓳ ꓓꓱ꓾ ꓬꓰ-ꓢꓴ ꓠꓬ ꓪꓴꓸ ꓓꓵ ꓣꓳ ꓠꓽ ꓠꓲꓹ ꓬꓲ ꓗꓳ ꓓꓱ ꓗꓪ ꓟ ꓡꓯꓼ ꓗꓸ ꓡꓯꓼ ꓟꓲ ꓐꓴ ꓥ꓿ ꓬꓰ-ꓢꓴ ꓕꓲ ꓟ ꓟꓳꓻ ꓡ ꓔꓳꓸ ꓫꓬꓼ ꓠꓯ ꓬꓰ-ꓢꓴ ꓕꓲ ꓟ꓿ ꓳ ꓡꓱ ꓗꓷ ꓬꓰ-ꓢꓴ ꓗꓳ ꓓꓱ ꓟ ꓗꓪ ꓕꓱ ꓡꓱ ꓡꓯꓼ ꓠꓬꓲ ꓔ ꓐꓬꓽ ꓒꓱ ꓟ ꓗꓪ ꓲ ꓖꓳ ꓟ ꓓ ꓟ ꓡꓰ ꓐꓰ ꓞꓳ ꓤ ꓟ ꓡ ꓢꓲ ꓓꓳ ꓬꓲ ꓗ ꓬꓲ ꓖꓳ ꓡꓱ ꓔ ꓪꓳ ꓫꓵꓽ ꓥ ꓐꓷ꓿ ꓳ ꓡꓱ ꓔꓯ ꓓꓴ ꓟ ꓳ ꓡꓱ ꓔꓯ ꓠꓳꓸ ꓫꓬꓼ ꓠꓯ ꓪꓴ-ꓢ ꓐꓯˍ ꓟ ꓥ ꓟꓲ ꓕꓲ ꓔꓲꓸˍ ꓡꓰ ꓟ ꓪꓴ-ꓢ ꓥꓳ꓿ ꓪꓴ-ꓢ ꓠꓬ ꓕꓲ ꓟ ꓥꓳ꓿ ꓚꓲ ꓤ ꓕꓲ ꓚꓱꓹˍ ꓡꓰ ꓐꓰ ꓥꓳ꓿ ꓳ ꓡꓱ ꓖꓶ ꓬꓲ ꓐꓴ ꓟ ꓕꓱ ꓡꓱ ꓡꓯꓼ ꓩꓴ ꓡ ꓕꓽ ꓐꓱ ꓩꓴ ꓡ ꓕꓽ ꓐꓹ ꓐ ꓮ ꓐꓲ ꓢꓲꓽ ꓫꓬ ꓟ ꓦ꓿ ꓳ ꓡꓱ ꓔ ꓟ ꓡꓰ ꓐꓰ ꓠꓬꓲꓸ ꓟꓲ ꓞꓳ ꓫꓵꓽ ꓞꓳ ꓙꓽ ꓚꓵ ꓥ ꓟꓲ ꓬꓰ-ꓢꓴ ꓬꓲ ꓫꓵꓽ ꓗꓪ ꓐꓰ ꓪꓴꓽ ꓟꓶ ꓡꓰ ꓢꓴ ꓠꓬ ꓠꓬ ꓕꓲ ꓧꓪꓽ ꓒꓬꓱ ꓢꓲ ꓬꓰ-ꓢꓴ ꓗꓳ ꓓꓱꓽ ꓕꓲ ꓒꓬꓱ ꓪꓴꓸ ꓖꓶ ꓥ ꓟꓲ ꓕꓲ ꓟ ꓕꓲ ꓟ ꓡꓯꓼ ꓠꓬꓲ ꓐꓯ ꓵ ꓡꓲ ꓵ ꓖꓴ ꓟꓽ ꓓ꓿ ꓫꓬꓹ ꓫꓬꓹ ꓟꓶ ꓟꓶ ꓔꓴ ꓔꓴ ꓫꓬꓹ ꓫꓬꓹ ꓮꓸ ꓫꓵ ꓐꓰ ꓵ ꓖꓴ ꓟꓽ ꓓ꓿ ꓮꓸ ꓓꓯ ꓦꓬꓼ ꓠꓬꓲ ꓗꓪ ꓐꓰ ꓢ ꓖꓪ ꓬꓰ-ꓢꓴ ꓡ ꓦꓬꓼ ꓠꓬꓲ ꓗꓪ ꓛꓲ ꓬꓲ ꓔꓯ ꓙꓲ-ꓢꓴ ꓐꓴ ꓮꓽ ꓙꓵ ꓠꓬ ꓖꓳ ꓗꓪ ꓒꓱ ꓓꓳ ꓟ ꓥꓳ꓿ ꓮ ꓡꓲ ꓥ ꓟꓲ ꓕꓲ ꓢꓯꓼ ꓕꓲ ꓐꓯˍ ꓟꓲ ꓕꓲ ꓬꓰ ꓓꓰ ꓵ ꓟꓲ ꓵ ꓖꓴ ꓟꓽ ꓓ꓿ ꓬꓲ ꓜꓳ ꓐꓯˍ ꓟꓲ ꓬꓲ ꓜꓳ ꓕꓱ ꓡꓱ ꓔꓳ ꓫꓵꓽ ꓢ ꓖꓪ ꓑꓶꓸ ꓡꓰ ꓟ ꓦꓬꓼ ꓠꓬꓲ ꓗꓪ ꓕꓱ ꓡꓱ ꓗ ꓡ ꓓꓴ ꓬꓰ ꓐꓷ꓿ ꓖꓳ ꓠꓬꓲ ꓬꓳ-ꓦ ꓡꓱ ꓔꓬ ꓟ ꓮꓽ ꓔꓳ ꓫꓵꓽ ꓦ ꓡꓱˍ ꓟꓽ ꓥ꓿ ꓫꓵꓻ ꓟꓽ ꓗꓴꓸ ꓟꓴꓽ ꓟꓽ ꓗꓴꓸ ꓢꓴˍ ꓐꓰ ꓫꓳꓻ ꓡꓰ ꓫꓵꓽ ꓬꓲ ꓟꓸ ꓟꓲꓽ ꓟ ꓕꓱ ꓡꓱ ꓫꓳꓻ ꓡꓰ ꓫꓵꓽ ꓔꓯ ꓐꓯ ꓫꓵꓽ ꓥ꓿ ꓢꓯꓼ ꓟꓬ ꓝꓸ ꓟꓶˍ ꓐꓯˍ ꓟ ꓠꓬ ꓫꓳꓻ ꓡꓰˍ ꓟ ꓔꓯ ꓐꓯ ꓔꓬ ꓥꓳ꓿ ꓘꓶꓽ ꓫꓵꓽ ꓝꓲꓸ ꓖꓶ ꓟ ꓥ ꓟꓲ ꓢꓲꓹ ꓧꓪꓽ ꓟ ꓔꓯ ꓕꓱ ꓡꓱ ꓑꓲꓸ ꓩꓴ ꓡ ꓔ ꓫꓳꓻ ꓡꓰꓳ꓿ ꓫꓳꓻ ꓡꓰ ꓕꓽ ꓘꓶꓽ ꓫꓵꓽ ꓝꓲꓸ ꓖꓶ ꓟ ꓥ ꓟꓲ ꓒꓵꓽˍ ꓟ ꓒꓬꓱꓼ ꓡ ꓟ ꓡꓰ ꓐꓰ ꓠꓬꓲꓸ ꓟꓲ ꓣꓳ ꓟꓲ ꓠꓯ ꓞꓳ ꓤ ꓠꓬ ꓛꓳ ꓟꓽ ꓐ ꓡ꓿ ꓟꓽ ꓒꓵꓽˍ ꓟ ꓡ ꓞꓳ ꓠꓲꓹ ꓒꓳꓹ ꓠꓲꓹ ꓙꓬ ꓟ ꓠꓬꓲꓸ ꓠꓬꓲ ꓛꓳ ꓠꓬ ꓢ ꓖꓶ ꓛꓬ ꓡꓰˍ ꓟ ꓡ ꓞꓳ ꓥ ꓥ ꓟꓲ ꓬꓰ-ꓢꓴ ꓔꓯ ꓕꓱ ꓡꓱ ꓐꓰ ꓪꓽ ꓪꓴꓽ ꓘꓳ ꓢꓲ ꓬꓲ ꓠꓲ ꓕꓱ ꓡꓱ ꓑꓲꓸ ꓩꓴ ꓡ ꓕꓽ ꓮꓽ ꓙꓵ ꓡꓱꓸꓼ ꓪꓴ-ꓢ ꓟꓲꓽ ꓙꓬ ꓗꓪ ꓝꓴꓲ ꓟꓽ ꓙꓳˍ ꓟ ꓢꓲꓽ ꓫꓬ ꓙꓵꓻ ꓫꓬ ꓢꓴ ꓒꓬꓱꓼ ꓡꓳ꓿ ꓖꓳ ꓡꓱ ꓠꓬꓲ ꓢꓯꓼ ꓟꓬ ꓝꓸ ꓟꓶˍ ꓟ ꓠꓬ ꓚꓲ ꓛꓬ ꓛꓳ ꓐ ꓡ ꓟ ꓗꓪ ꓐꓰ ꓟꓽ ꓥ꓿ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴ ꓙꓲ-ꓢꓴ ꓬꓲ ꓣꓱꓽ ꓛꓰ ꓗꓪ ꓐꓰ ꓟꓶ ꓟꓽ ꓒꓵꓽ ꓢꓴ ꓔꓯ ꓖꓶˍ ꓟ ꓡꓯꓼ ꓫꓴ ꓥ ꓪ ꓐꓰ ꓣꓳ ꓔꓯ ꓕꓱ ꓡꓱ ꓐꓯ ꓖꓶ ꓡ꓿ ꓛꓱꓼ ꓡꓱꓼ ꓐꓱ ꓟꓸ ꓟꓲ ꓔꓯ ꓥꓳꓽ ꓗꓪ ꓡꓳꓸ ꓠꓬ ꓕꓯ ꓕꓱ ꓡꓱ ꓥꓳ꓿ ꓠꓯꓼ ꓠꓯꓹ ꓙꓳ ꓖꓰ ꓢꓴ ꓟ ꓖꓶ ꓦꓯꓸ ꓟꓶ ꓘꓶꓽ ꓤ ꓕꓲ ꓒꓯꓼ꓾ ꓟꓶꓽ ꓘꓶꓽ ꓥꓪꓽ ꓙꓲˍ ꓙꓳ ꓡ ꓢꓴ ꓟ ꓖꓶ ꓕꓲ ꓒꓯꓼ꓿ ꓮꓳ ꓟ ꓠꓬ ꓥꓪꓽ ꓙꓲˍ ꓙꓳ ꓡ ꓢꓴ ꓟ ꓕꓲ ꓒꓯꓼ ꓟꓶ ꓟꓽ ꓒꓵꓽ ꓡꓯ꓿ ꓖꓳ ꓕꓲ ꓦꓬꓼ ꓠꓬꓲ ꓗꓪ ꓕꓲ ꓠꓬꓲ ꓪꓽ ꓒꓵꓽ ꓟ ꓕꓲ ꓒꓯꓼ ꓥꓳ ꓡꓯ꓿ ꓖꓳ ꓡꓱ ꓥ ꓟꓲ ꓮꓸ ꓫꓵ ꓪꓴꓸ ꓠꓬꓲ ꓖꓶˍ ꓐꓯ ꓕꓽ ꓠꓯꓼ ꓠꓯꓼ ꓢꓴ ꓕꓲ ꓜꓴꓻ ꓟ ꓵ ꓠꓱꓽˍ ꓢꓲ ꓠꓲ ꓕꓱ ꓡꓱ ꓐꓯꓳ꓿ ꓥ ꓠꓴ ꓕꓲ ꓠꓬꓲ ꓟꓶꓽ ꓞ ꓞ ꓜꓴꓻ ꓡꓰ ꓮꓸ ꓫꓵ ꓥꓪ ꓠꓻ ꓡꓰ ꓕꓲ ꓙꓵꓹ ꓞ ꓢꓴ ꓟ ꓔꓯ ꓖꓶ ꓕꓲ ꓒꓯꓼ꓾ ꓥ ꓠꓴ ꓔꓯ ꓖꓶ ꓕꓲ ꓒꓯꓼ꓾ ꓕꓱ ꓟ ꓬꓲ ꓖꓶˍ ꓟ ꓥ ꓡꓯ ꓐꓯ ꓕꓯ ꓬꓲ ꓢꓲ ꓒꓽ ꓠꓬ ꓡꓰ ꓐꓯˍ ꓥ ꓠꓬ ꓥ ꓖꓴꓽ ꓙꓴꓽ ꓠꓬ ꓮ ꓡꓲ ꓣꓱꓽ ꓟ ꓣꓱꓽ ꓙꓲꓽ ꓙꓳˍ ꓣꓱꓽ ꓓꓻ ꓫꓵꓽ ꓥ ꓪ꓿ ꓥꓪ ꓠꓬ ꓮꓽ ꓙꓵ ꓢꓴ ꓔꓯ ꓫꓱꓸ ꓤ ꓥ꓾ ꓣꓱꓽ ꓛꓰ ꓗꓪ ꓐꓰ ꓫꓱꓸ ꓤ ꓠꓲꓹ ꓑꓶꓸ ꓓꓴ ꓮꓽ ꓙꓵ ꓢꓴ ꓔꓯ ꓕꓲ ꓡꓲꓸ ꓐꓰ ꓐꓱ ꓖꓶ ꓠꓲꓹ ꓫꓸ ꓥ ꓐꓯˍ ꓟ ꓢꓯꓼ ꓟꓬ ꓠꓬ ꓣꓱꓽ ꓛꓰ ꓗꓪ ꓐꓰ ꓬꓲ ꓒꓵꓽ ꓟꓽ ꓐꓯ ꓐꓯ ꓣꓳ ꓔꓯ ꓖꓶ ꓩꓴ ꓡ ꓙꓲˍ ꓟ ꓗꓪ ꓐꓰ ꓙꓵꓻ ꓠꓲꓹ ꓑꓶꓸ ꓓꓴ ꓣꓳ ꓔꓯ ꓖꓶ ꓡ ꓫꓵꓽ ꓥ ꓪ꓿ ꓖꓳ ꓡꓱ ꓠꓬꓲ ꓠꓬꓲꓸ ꓟꓲ ꓢꓯꓼ ꓟꓬ ཙꓸ ꓟꓶ ꓢꓴ ꓔꓬ ꓖꓴˍ ꓐꓰ ꓢꓯꓼ ꓟꓬ ꓟꓽ ཙꓸ ꓟꓶ ꓢꓴ ꓔꓬ ꓖꓴ ꓕꓱ ꓟ ꓠꓽ ꓠꓲ ꓮꓸ ꓠꓬꓲ ꓟꓽ ꓞꓲ ꓟꓽ ꓫꓱꓸ ꓡꓯꓽ ꓘꓳˍ ꓟ ꓕꓱ ꓡꓱ ꓥ ꓪ꓿ ꓙꓳ ꓗꓪ ꓢꓯꓼ ꓟꓬ ꓟꓽ ཙꓸ ꓟꓶ ꓢꓴ ꓔꓬ ꓖꓴ ꓠꓬ ꓠꓲꓽ ꓪ ꓔꓲꓸˍ ꓐꓰ ꓕꓲ ꓪꓺꓼ ꓔꓬ ꓮꓸ ꓔꓳꓸˍ ꓐꓰ ꓫꓳꓹ ꓡꓰ ꓖꓴ ꓧꓪꓽ ꓔꓯ ꓞꓼ ꓐꓳ ꓫꓳꓹ ꓩꓴˍ ꓟ ꓡꓰ ꓐꓰ ꓮꓸ ꓔꓳꓸ ꓢꓯꓼ ꓠꓲ ꓫꓳꓹ ꓢꓲ ꓠꓲ ꓮ ꓕꓯꓽ ꓡꓰ ꓠꓽ ꓬꓲ ꓠꓬꓲ ꓟꓽ ꓙꓳˍ ꓟ ꓮ ꓕꓯ ꓟꓴꓽ ꓗꓪ ꓗꓪ ꓛꓲ ꓢꓴ ꓕꓲ ꓜꓴꓻ ꓟ ꓠꓬ ꓪꓴ-ꓢ ꓐꓰ ꓫꓳꓹ ꓡꓰ ꓣꓳ ꓔꓯ ꓠꓲꓹ ꓠꓵ ꓢꓲ ꓢꓯꓼ ꓟꓬ ꓖꓶ ꓢꓴˍ ꓐꓰ ꓫꓳꓹ ꓡꓰ ꓢꓲ ꓠꓲ ꓮ ꓕꓯꓽ ꓟꓲ ꓖꓳ ꓗꓪ ꓔꓬ ꓙꓰˍ ꓟ ꓮ ꓓꓵꓽ ꓙꓽ ꓖꓶ ꓓꓵꓽ ꓙꓽ ꓖꓴ ꓟꓽ ꓓ ꓟꓴꓽ ꓗꓪ ꓛꓲ ꓤ ꓢꓲ ꓠꓲ ꓪ ꓜꓲ ꓠꓽ ꓓꓵꓽ ꓙꓽ ꓫꓬꓼ ꓡ ꓐꓷˍ ꓥꓳ꓿ ꓢꓪꓸ ꓠꓬꓲ ꓢꓪꓸ ꓠꓬꓲ ꓥꓳ ꓐꓯ ꓖꓯ ꓮ ꓕꓯ ꓡꓰ ꓠꓽ ꓠꓬꓲ ꓟꓽ ꓙꓳ ꓫꓵꓽ ꓔꓲ ꓮ ꓠꓯ ꓐꓯ ꓓꓴ ꓟ ꓕꓱ ꓡꓱ ꓓꓵꓽ ꓙꓽ ꓓꓴ ꓙꓳˍ ꓡꓳ꓿ ꓖꓳ ꓠꓬꓲ ꓪꓴ-ꓢ ꓐꓯˍ ꓟ ꓕꓱ ꓟ ꓠꓬ ꓪꓽ ꓠꓬꓲ ꓖꓴ ꓡꓰˍ ꓟ ꓥ ꓢꓲ ꓬꓲ ꓠꓵ ꓠꓲꓹ ꓓꓽ ꓟ ꓟꓲ ꓖꓳ ꓪꓴꓻ ꓪꓴꓽ꓾ ꓬꓲ ꓦꓶ ꓠꓲꓹ ꓥ ꓟꓲ ꓟꓸ ꓟꓽ ꓠ ꓢꓴ ꓐꓱ ꓶ ꓥ ꓟꓲ ꓖꓳ ꓪꓴꓻ ꓔꓲ ꓪꓴꓽˍ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓔꓯ ꓦ ꓡꓱˍ ꓟ ꓚꓱꓹ ꓗꓪ ꓪꓴ-ꓢ ꓤ ꓠꓱ ꓬꓰˍ ꓟ ꓗꓪ ꓠꓬ ꓢꓯꓼ ꓕꓽ ꓐ ꓡꓰ ꓢꓲ ꓮ ꓕꓯ ꓥ ꓟꓲ ꓕꓶꓻ ꓕꓶꓻ ꓔꓬ꓾ ꓮ ꓕꓯ ꓥ ꓟꓲ ꓧꓪꓸ ꓛꓲ ꓛꓲ ꓔꓬ ꓟꓽ ꓥ ꓥꓳ ꓐꓯ ꓥꓳ ꓐꓯ ꓠꓬ ꓮꓽ ꓔꓳ ꓥ ꓪ ꓡꓰ ꓓꓵꓽ ꓙꓽˍ ꓥ ꓟꓲ ꓬꓲ ꓟꓶꓽ ꓗꓪ ꓢꓲ ꓠꓲ ꓣꓴ ꓡꓱꓸ ꓡ ꓘꓴ ꓥꓪ ꓟ ꓙꓲ ꓙꓲ ꓪꓴ ꓕꓲ ꓟ ꓔꓯꓹ ꓦꓳ ꓐꓯ ꓢꓲ ꓠꓲ ꓪꓴꓽ ꓪ ꓚꓳꓹ ꓓꓴ ꓟ ꓠꓲ ꓟꓽ ꓫꓬꓹ ꓢꓲꓽ ꓐꓯ ꓢꓲ ꓠꓲ ꓧꓳꓺ ꓡ ꓕꓽ ꓖꓶ ꓬꓲꓻ ꓑꓬ ꓞꓳ ꓗꓷ ꓕꓽ ꓪꓴꓸ ꓗꓪ ꓡꓲꓹ ꓟ ꓡꓰ ꓐꓰ ꓣꓳ ꓢꓯꓼ ꓟꓬ ꓟꓲ ꓖꓳ ꓡꓱ ꓗꓷ ꓡ ꓗꓴ꓿ ꓪꓽ ꓗꓽ ꓟ ꓑꓶꓸ ꓓꓴ ꓮ ꓕꓯꓽ ꓟꓲ ꓧꓪꓸ ꓛꓲ ꓪꓴ-ꓢ ꓤ ꓠꓱ ꓐꓴ ꓠꓬ ꓧꓪꓸ ꓛꓲ ꓢꓲ ꓕꓲ ꓠꓲꓹ ꓕꓲ ꓪꓺꓼ ꓜꓲ ꓡꓯꓽ ꓘꓳˍ ꓟ ꓐꓰ ꓡꓵꓹ ꓔꓴ ꓖꓶ ꓡꓯꓽ ꓘꓳˍ ꓟ ꓐꓰ ꓘꓴ ꓜꓲ ꓞꓳ ꓗꓪ ꓟꓸ ꓖꓶ ꓢꓴ ꓟꓸ ꓒ ꓙꓳˍ ꓟ ꓠꓬ ꓕꓱ ꓟ ꓪꓴꓸ ꓠꓬꓲ ꓙꓳˍ ꓥꓳ ꓡꓯ꓿ ꓮꓽ ꓡ ꓡꓲ ꓓꓴ ꓣꓳ ꓪꓴꓸ ꓗꓪ ꓡꓰ ꓟꓽ ꓥ ꓟ ꓪꓴꓸ ꓟ ꓪꓴꓸ ꓡꓰ ꓢꓲ ꓟꓽ ꓐꓯ ꓟ ꓠꓴ ꓪꓽ ꓬꓲꓼ ꓤ ꓠꓬꓲ ꓤ ꓐꓴ ꓥ ꓟꓲ ꓠꓬꓲ ꓤ ꓠꓬꓲ ꓟ ꓐꓴ ꓢꓸ ꓤ ꓢꓸ ꓟ ꓐꓴ ꓔꓯ ꓥ ꓟꓲ ꓬꓲ ꓓꓳꓽ ꓑ ꓙꓽˍ ꓕꓯ ꓞꓳ ꓘꓰꓹ ꓘꓰꓹ ꓓꓴ ꓬꓰ ꓪꓽ ꓡꓰ ꓔ ꓕꓯ ꓙꓲ ꓙꓲ ꓠꓲꓽ ꓞ ꓟꓽ ꓡꓲ ꓠꓹ ꓟ ꓐꓱ ꓠꓲꓽ ꓞ ꓗꓽ ꓙ ꓗꓽ ꓙ ꓢꓲ ꓠꓲ ꓮ ꓪꓴꓸ ꓡꓰ ꓟꓽ ꓥ ꓕꓱ ꓡꓱ ꓢꓲ ꓥ ꓕꓱ ꓡꓱ ꓬꓰ ꓠ ꓔ ꓥ ꓐꓯ ꓓꓴ ꓟ ꓑ ꓙꓽˍ ꓟ ꓓꓳꓽ ꓮꓽ ꓙꓵ ꓔꓯ ꓠ ꓠꓹ ꓢꓲ ꓠꓲ ꓕꓱ ꓡꓱ ꓪꓴꓸ ꓟ ꓠꓬ ꓥꓪꓸ ꓣꓳ ꓙ ꓡꓯꓽ ꓘꓳˍ ꓟ ꓡꓰ ꓐꓰ ꓢꓯꓼ ꓟꓬ ꓕꓱ ꓟ ꓟꓽ ꓓꓳ ꓬꓰ ꓠꓹ ꓟ ꓐꓱ ꓟ ꓠꓽ ꓠꓲ ꓪꓴꓸ ꓡꓰ ꓘꓳ ꓑꓳ ꓔ ꓑꓳ ꓢꓯꓼ ꓖꓶ ꓡꓯꓽ ꓘꓳ ꓪꓽ ꓡꓰ ꓠꓹ ꓟ ꓟꓬꓽ ꓘꓶꓻ ꓣꓳ ꓛꓲ ꓥ꓿ ꓛꓬꓽ ꓟꓵꓽ ꓐꓯˍ ꓟ ꓠꓬ ꓮꓽ ꓔꓳ ꓦ ꓦ ꓤ ꓪꓳ ꓫꓵꓽ ꓛꓬꓽ ꓟꓵꓽ ꓔꓯ ꓟꓽ ꓐꓯˍ꓿ ꓛꓬꓽ ꓟꓵꓽ ꓮꓸ ꓔꓳ ꓐꓯˍ ꓟ ꓕꓱ ꓟ ꓠꓽ ꓮ ꓡꓲ ꓐꓯ ꓟꓽ ꓠ ꓞꓳ ꓤ ꓔꓳꓸ ꓟꓽ ꓥ ꓪ ꓫꓵꓽ ꓕꓲ ꓫꓵꓽ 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 ꓟꓽ ꓗꓴꓸ ꓞꓻ ꓓꓴ ꓟ ꓬꓲꓼ ꓐꓯ ꓖꓴ ꓟꓽ ꓓ꓿ ꓮ ꓠꓲ ꓐꓯ ꓡꓲ ꓟꓲ ꓫꓸ ꓪ ꓟ ꓪꓴꓸ ꓗꓪ ꓕꓱ ꓡꓱ ꓕꓱ ꓠꓽ ꓬꓲ ꓟꓽ ꓙꓳ ꓥꓳ ꓢꓯ꓿ ꓮ ꓡꓲ ꓫꓸ ꓙꓵ ꓠꓬꓽ ꓟ ꓕꓲ ꓔ ꓟ ꓑꓶꓸ ꓓꓴ ꓠꓬꓲꓸ ꓟꓲ ꓪꓴ-ꓢ ꓤ ꓠꓱ ꓬꓰ ꓪ ꓕꓯ ꓪꓴ-ꓢ ꓣꓳ ꓔꓯ ꓒꓵꓽ ꓢꓴ ꓣꓳ ꓔꓯ ꓚꓰꓼ ꓢꓴ ꓣꓳ ꓔꓯ ꓢꓯꓼ ꓟꓵ ꓧꓳꓽ ꓢꓴ ꓣꓳ ꓮꓽ ꓐꓽ ꓦꓲ ꓗꓪ ꓔꓬ ꓪ ꓓꓴ ꓟ ꓠꓽ ꓮꓸ ꓓꓲꓽ ꓠꓲꓹ ꓟ ꓢ ꓥ꓿ ꓠꓬꓲꓸ ꓟꓲ ꓠꓴ ꓢꓪꓸ ꓠꓬꓲ ꓮ ꓡꓲ ꓔ ꓡꓰ ꓠꓲ ꓮꓽ ꓐꓽ ꓠꓲ ꓠꓽ ꓣꓳ ꓔꓯ ꓠꓽ ꓮꓸ ꓫꓵ ꓟꓽ ꓮꓸ ꓫꓵ ꓙꓳ ꓮꓸ ꓫꓵ ꓖꓶ ꓡ ꓥꓳ ꓡꓯ꓿ ꓖꓳ ꓖꓶ ꓠꓲꓸ ꓐꓯꓼ ꓕꓲ ꓦꓲ ꓗꓪ ꓔꓬ ꓕꓽ ꓮꓽ ꓐꓽ ꓟꓽ ꓥ ꓢꓴ ꓠꓲ ꓠꓽ ꓣꓳ ꓔꓯ ꓠꓽ ꓠꓴ ꓔꓯ ꓮꓽ ꓐꓽ ꓠꓲꓹ ꓠꓵ ꓡ ꓟ ꓣꓳ ꓢꓯꓼ ꓪꓽ ꓟ ꓢꓲ ꓬꓲ ꓤ ꓐꓯ ꓥꓳ ꓡꓯ꓿ ꓢ-ꓓꓯ ꓠꓬ ꓣꓳ ꓢꓯꓼ ꓪꓽ ꓤ ꓢꓴ ꓖꓳ ꓡꓱ ꓥ ꓟ ꓑꓶꓸ ꓓꓴ ꓣꓳ ꓠꓬ ꓮ ꓡꓲ ꓥ ꓟꓲ ꓐꓹ ꓐ ꓪꓴ-ꓢ ꓤ ꓠꓱ ꓒꓬꓱꓼ ꓡ ꓟ ꓑꓶꓸ ꓓꓴ ꓮꓸ ꓐꓲꓽˍ ꓟꓲ ꓒꓬꓱꓼ ꓡ ꓟ ꓑꓶꓸ ꓓꓴ ꓜꓶꓸ ꓜꓶꓸ ꓡꓰ ꓟꓽ ꓩꓴ ꓘꓶꓻ ꓘꓶ ꓢꓯꓼ ꓕꓵꓼ ꓦꓬꓼ ꓙꓳ ꓠꓬꓲ ꓙꓳ ꓔ ꓑꓳꓸ ꓪꓴ-ꓢ ꓔꓯˍ ꓡꓰ ꓫꓸ ꓟꓳ ꓠꓲꓹ ꓑꓶꓸ ꓓꓴ ꓠꓲꓹ ꓟ ꓠꓯꓸꓼ ꓗꓪ ꓕꓶꓻ ꓕꓶ ꓣꓴ ꓔ ꓓꓴ ꓬꓰ ꓡꓯ ꓐꓯ ꓢꓲ ꓢꓯꓼ ꓖꓶ ꓡꓯꓽ ꓘꓳˍ ꓟ ꓔꓬ ꓖꓴ ꓠꓬꓲꓽ ꓔꓶꓸ ꓕꓱ ꓟ ꓠꓯꓸꓼ ꓗꓪ ꓣꓳ ꓧꓪꓸ ꓛꓲ ꓡꓯ꓿ ꓣꓳ ꓠꓬ ꓡꓲ ꓶ ꓮ ꓐꓽ ꓚꓵ ꓚꓵ ꓟ ꓦꓬꓼ ꓔꓲ ꓔꓬ ꓖꓰ ꓡꓯ ꓐꓯ ꓢꓲ ꓢꓯꓼ ꓖꓶˍ ꓟ ꓕꓲ ꓗꓪ ꓥꓳ꓿